ᑐᙵᓱᒋᑦᓯ ᐃᓄᐃᑦ ᑕᑯᓐᓇᒐᒃᓴᓕᕆᔨᒃᑯᓐᓄᑦ, ᐅᕙᖓ Sarah ᐊᕐᓇᑦᓯᐊᖅ. ᑕᒡᕙᓃᖃᑎᒋᔭᕋ ᓵᑐ ᑭᓐᔫᒥ. ᐊᒻᒪ ᐅᓪᓗᒥ ᑕᒡᕙᓃᖃᑎᒋᖕᒥᔭᕗᑦ ᐊᖓᔪᖅᑳᖑᔪᖅ ᕿᑭᖅᑖᓗᖕᒥ ᐃᓄᐃᑦ ᑲᑐᔾᔨᖃᑎᒌᒃᑯᖏᓐᓄᑦ, ᐸᐅᓗᓯ ᕿᔪᒃᑖᖅ ᑲᑎᒪᔨᐅᖃᑕᐅᒋᓪᓗᓂᓗ ᑐᙵᕕᒃᑯᓐᓄᑦ. ᐊᒻᒪ ᑕᒡᕙᓃᖃᑕᐅᖕᒥᔪᖅ ᐹ ᖁᐊᓴ, ᑐᙵᓱᒋᑦᓯ. ᓯᕗᓪᓕᖅᐹᒥᖅᑲᐃᑦᑐᖅ ᑭᓯᔪᒪᓗᐊᖅᑐᖓ. ᑖᒃᑯᓇᓂ ᓄᓇᓕᖕᓂ ᐅᐸᖃᑦᑕᓚᐅᖅᖢᓯ ᐃᓄᐃᓪᓕᑭᐊᖅ ᖃᓄᖅ ᑐᓴᕈᒪᓗᐊᓚᐅᖅᐸᑦ ᐅᕝᕙᓘᓐᓃᑦ ᑭᓱᒥᒃ ᐃᓱᒫᓘᑎᖃᓗᐊᓚᐅᖅᐸᑦ. ᐃᓛ, ᑕᐅᕙᓂ ᕿᑎᕐᒥᐅᓂᓪᓗ ᑭᕙᓪᓕᕐᒥᓪᓗ ᑕᐅᕙᒃᑯᐊ ᐃᓱᒪᒋᓪᓗᑎᒍᑦ ᐃᓛ ᑕᐃᒪ. ᐃᒻᒪᖄ ᓲᕐᓗ ᐊᑭᕋᖅᑐᖅᑐᒥᒃ ᑐᓴᕐᓇᖅᑐᖃᓗᐊᓚᐅᙱᑦᑐᖅ. ᑖᒃᑯᐊ ᓄᓇᓖᓪᓕ ᐅᐸᒃᓯᒪᔭᕗᑦ 14-ᖑᓚᐅᕐᒪᑕ ᑕᒪᕐᒥᒃ ᑲᑎᓪᓗᒋᑦ. ᐊᑭᕋᖅᑐᖅᑐᒥᒃ ᑐᓴᕐᓇᖅᑐᖃᓗᐊᓚᐅᙱᓪᓗᓂ ᑭᓯᐊᓂ ᐃᒪᓐᓇᖓ ᐃᓱᒪᖅᑰᔨᓪᓗᑎᒃ ᐅᓇ ᓄᓇᑖᕋᓱᖕᓂᖅ ᐊᑎᓕᐅᕌᓂᒃᐸᑦ ᐅᑯᐊ ᑕᕝᕙ ᐊᐱᖅᑯᑎᒋᔭᕗᑦ. ᓲᕐᓗ ᐱᐊᓂᒃᓯᒪᔪᒥᖔᖅ ᐊᐱᖅᑯᑎᖃᖅᐸᓚᐅᖅᑐᐃᑦ. ᐃᒻᒪᖄ ᑖᓐᓇ ᐱᓗᐊᖅᖢᒍᖃᐃ ᑮᓇᐅᔭᐃᑦ ᖃᓄᐃᓕᖓᓛᖅᐸᑦ. ᑮᓇᐅᔭᖅᑖᓛᖅᐱᑕ ᐊᑐᓃᑦ, ᓲᕐᓗ ᑕᒪᒃᑯᐊᐸᓗᐃᑦ. ᐅᕝᕙᓘᓐᓃᑦ ᐅᓇ ᓄᓇᕗᑦ ᒐᕙᒪᑖᕈᑦᑕ, ᓄᓇᑖᕌᓂᒃᑯᑦᑕᓗ, ᑕᒪᒃᑯᐊ ᒐᕙᒪᒃᑯᓐᓂ ᐃᑲᔫᑎᑖᕆᕙᒃᑕᕗᑦ ᑲᔪᓯᓂᐊᕋᓗᐊᖅᐹᑦ. ᐃᒪᓐᓇᐸᓗᔭᐅᓂᖅᓴ ᐊᐱᖅᓱᖃᑦᑕᓚᐅᖅᑐᐃᑦ. ᐊᒻᒪᓗ ᑐᑭᓯᒋᐊᒃᑲᓐᓂᕈᒪᓪᓗᑎᒃ ᖃᓄᒻᒪᕆᒃ ᑖᓐᓇ ᑕᐅᖅᓰᓂᐅᓐᓂᕋᖃᑦᑕᖅᑕᕗᑦ. ᖃᓄᖅ ᑐᑭᖃᓪᓚᕆᒻᒪᖔᑦ. ᖃᓄᖅ ᑐᑭᖃᓪᓚᕆᒃᐸᑦ. ᓱᓕ ᐃᓅᓂᖅᐳᑦ ᐃᓕᑕᕆᔭᐅᓂᐊᖅᐸᑦ ᓱᓕ ᑲᓇᑕᒥ. ᓲᕐᓗ ᑕᒪᒃᑯᐊᓗᐊᐸᓘᓚᐅᖅᑐᐃᑦ ᐅᖃᖅᑲᐅᑎᓪᓗᖓ ᐊᑭᕋᖅᑐᖅᑐᒥᒃ ᑐᓴᓚᐅᙱᑦᑐᒍᑦ. ᐃᓄᓕᒫᖅᑎᑦᑎᖃᑦᑕᓚᐅᕋᑦᑕ ᐅᓐᓄᒃᑯᑦ ᑲᑎᒪᑎᓪᓗᑕ ᐃᓄᒋᐊᐸᓗᔭᖃᑦᑕᓚᐅᖅᑐᐃᑦ, ᑐᙵᓱᒃᑎᑕᐅᑦᑎᐊᖅᖢᑕᓗ, ᖁᔭᓕᔭᐅᑦᑎᐊᖅᓯᒪᔪᐃᑦ ᐃᓛ ᑐᙵᕕᒃᑯᑦ ᑖᒃᑯᐊ ᐊᒃᓱᒻᒪᕆᒃ ᓴᓇᖃᑦᑕᓚᐅᖅᑎᓪᓗᒋᑦ ᐃᒪᓐᓇ ᐅᖃᖅᑲᐅᑎᓪᓗᖓ ᐃᓛ ᐊᑭᕋᖅᑐᖅᑐᒥᒃ ᑐᓴᕐᓇᓗᐊᓚᐅᙱᑦᑐᖅ. ᓂᕆᐅᓐᓇᖅᐸᓚᐅᖅᑑᒐᓗᐊᖅ ᐊᐅᓪᓚᕐᓂᐊᓕᓵᖅᑎᓪᓗᑕ. ᑭᐅᔾᔪᑎᒃᓴᕗᓪᓗ ᐋᖅᑭᒃᓱᑦᑎᐊᖅᖢᑎᒍᑦ. ᑕᐃᒪᓐᓇᐃᓚᐅᕐᒪᑦ, ᖁᕕᐊᓇᓪᓚᕆᓚᐅᖅᑐᖓ ᐃᓛ ᐃᒪᓐᓇ ᒪᑯᐊᓗ ᒪᒃᑯᒃᑐᐃᑦ ᐊᐱᖅᓱᑲᑕᑦᑎᐊᓚᐅᕆᓪᓗᑎᐅᒻᒪᑕ. ᑖᓐᓇ ᐃᓱᒫᓗᒋᔭᐅᓂᐊᕋᓱᒋᓗᐊᓚᐅᖅᑕᕗᑦ, ᐃᓱᒫᓗᒋᔭᐅᙱᑦᑎᐊᓪᓚᕆᓚᐅᖅᑐᖅ. ᐊᒡᓛᑦ ᓄᓇᓕᖕᓂ ᐃᓚᖏᓐᓂ ᐊᐱᖅᑯᑕᐅᙱᑦᑎᐊᓪᓚᕆᓚᐅᖅᑐᖅ, ᑕᒪᓐᓇ ᐃᓱᒫᓘᔾᔪᑎᒋᔭᐅᓂᐊᕋᓱᒋᔭᐅᕙᒃᑐᖅ, ᑕᐅᖅᓰᓂᐊᖅᑕᕗᑦ, ᐱᔪᓐᓇᐅᑎᒋᔭᕗᑦ ᑖᓐᓇ. ᑖᓐᓇ ᐊᐱᖅᑯᑕᐅᓚᐅᙱᑦᑎᐊᓪᓚᕆᒃᑐᖅ. ᓄᓇᓕᖕᓂ ᐊᒥᓱᓂ ᐊᒡᓛᑦ. ᐃᓱᒪᒋᔭᐅᓗᐊᓚᐅᙱᑦᑐᖅ. ᐃᒻᒪᖄ ᓂᕆᐅᓗᐊᓕᕐᓂᑯᒧᓈᐃ ᑖᓐᓇ ᐊᑯᓂᒻᒪᕆᒃ ᐱᓇᓱᒃᓯᒪᓕᕋᑦᑎᒍᑦ, ᐊᒻᒪᓗ ᑕᒫᓂ ᕿᑭᖅᑖᓗᖕᒥ ᑕᐃᒪᓐᓇᐃᓐᓂᐊᕋᓱᒋᐸᓘᔭᖅᑕᕗᑦ. ᑐᙵᓇᑦᑎᐊᓚᐅᖅᑐᖅ. ᐊᒻᒪᓗ ᓂᕈᐊᕐᓇᕐᓂᖅ ᑕᒪᓐᓇ ᐃᓱᒪᒋᓪᓗᒍ, ᐃᓱᒫᓗᒋᔭᐅᓗᐊᖅᐸᓚᐅᕐᒪᔪᖅ ᒪᑯᐊ ᐃᓚᖏᑦ ᐊᑎᖏᑦ ᑎᑎᕋᖅᓯᒪᑲᑕᐅᙱᑦᑐᑦ. ᐊᒡᓛᑦ ᑎᑎᕋᖅᓯᒪᔫᒐᓗᐊᑦ ᑕᐃᒃᑯᐊ ᐊᑏᑦ ᓂᕈᐊᕈᓐᓇᖅᑐᐃᑦ ᑕᒻᒪᒐᓇᒃᓯᒪᓚᐅᖅᑐᑦ ᑖᒃᑯᐊ ᐃᓱᒫᓗᒋᔭᐅᓗᐊᓚᐅᕐᒪᔪᐃᓪᓕ ᐊᑏᑦ ᑕᐃᒃᑯᐊ ᓂᕈᐊᕈᓐᓇᖅᑐᑦ ᐅᑯᐊ ᐃᒪᓐᓇ ᐋᖅᑭᒃᓯᒪᔪᑦ, ᖃᐅᔨᒪᖕᒪᑕ ᑕᐃᒪ ᐃᓄᐃᑦ 16-ᓂᒃ ᐅᑭᐅᖃᖅᑐᐃᑦ ᐅᖓᑖᒍᓗ ᓂᕈᐊᕈᓐᓇᕐᓂᐊᕐᒪᑕ. ᐊᒥᓱᒻᒪᕇᑦ ᐊᑏᑦ ᑎᑎᕋᖅᓯᒪᓚᐅᕐᒪᑕ ᐊᒡᓛᑦ ᐃᓅᔪᓐᓃᖅᓯᒪᔪᓪᓘᓐᓃᑦ ᐅᕝᕙᓘᓐᓃᑦ ᒪᒃᑯᓗᐊᖅᑐᐃᑦ ᐃᓚᖏᑦ ᑎᑎᕋᖅᓯᒪᓐᓂᕐᒪᑕ ᑖᒃᑯᐊ ᓈᒻᒪᒋᔭᐅᕙᓗᐊᓚᐅᙱᑦᑐᐃᑦ ᑕᐃᒪ ᐋᖅᑭᒃᓱᖅᑕᐅᖏᓐᓇᕐᒪᑕ, ᑖᒃᑯᓇᙵᑦ ᓂᕈᐊᖅᑐᓕᕆᔨᓂᒃ ᐋᖅᑭᑦᑎᐊᖅᓯᒪᕙᓪᓕᐊᓂᐊᖅᑐᐃᑦ ᓇᓗᓇᙱᑦᑐᖅ. ᑖᒃᑯᐊᓗᐊᑐᐊᖅᑲᐃ, ᓲᕐᓗ ᑐᓴᕐᓇᓗᐊᓚᐅᖅᑐᖅ ᓄᓇᓕᖕᓄᑦ ᐳᓚᕋᖅᐸᒃᑎᓪᓗᑕ. ᐃᒡᕕᓪᓕᑭᐊᖅ, ᐸᐅᓗᓯ ᓄᓇᓕᖕᓅᖃᑦᑕᓚᐅᙱᓐᓇᕕᓪᓕᒎᖅ ᓄᓇᓕᕋᓛᓅᖃᑦᑕᓚᐅᕋᕕᑦ. ᖃᓄᕐᓕᑭᐊᖅ ᑖᒃᑯᐊ ᑐᑭᓯᑎᒋᐊᖃᑦᑕᕐᓂᖅᐱᒋᑦ ᓄᓇᓕᕋᓛᓃᑦᑐᑦ? ᐄ, ᑕᐃᒪ, ᑕᒪᒃᑯᐊᓕ ᓄᓇᓕᕋᓛᑦ ᐃᓅᓴᑦᑐᑯᓘᒻᒪᑕ ᐃᓚᖏᓪᓗ, ᐃᓚᒌᑐᐃᓐᓇᐃᑦ ᓄᓇᓕᐅᔪᑦ ᑕᕝᕙᓂ ᓄᓇᓕᕋᓛᓂ ᐱᒻᒪᑕ ᐃᓚᖏᑦ, ᓄᓇᓖᑦ ᐊᑕᐅᓯᐅᙱᑦᑑᒐᓗᐊᑦ ᓲᕐᓗ ᐃᓚᒌᑦ ᐊᑕᐅᓯᐅᙱᑦᑐᑦ ᓄᓇᖃᕐᕕᒋᔭᒥᓂᒃ ᐊᑕᐅᓯᕐᒥᒃ ᐃᒪᓐᓇ ᑲᑎᙵᔪᑦ. ᐅᓄᓗᐊᙱᑦᑑᒐᓗᐊᑦ ᑕᒪᒃᑯᐊ ᑭᓯᐊᓂ ᐃᓚᖏᑦᑕᐅᖅ ᐊᐱᖅᑯᓯᓴᕋᐅᖃᑦᑕᓚᐅᕐᒪᔪᑦ. ᒪᑯᐊᖃᐃ ᐊᐱᖅᑯᓯᐅᓗᐊᓚᐅᖅᑐᓪᓕ ᐃᓛ ᐃᓱᒪᒋᔭᐅᓗᐊᓚᐅᖅᑐᑦ ᑖᒃᑯᓇᙵᑦ ᓄᓇᓕᕋᓛᓂ ᓲᕐᓗ ᐅᓪᓗᒥᐅᔪᖅ, ᐃᑲᔫᑎᐅᕙᑦᑐᑦ ᒐᕙᒪᒃᑯᓐᓂ ᖃᓄᐃᓕᕚᓪᓕᕐᓂᐊᖅᐸᑦ ᓄᓇᕗᖅᑖᕐᓂᕈᑦᑕ? ᓲᕐᓗ ᐃᑲᔫᓯᐊᖅᑕᕐᓂᐅᕙᑦᑐᑦ ᒐᕙᒪᒃᑯᓐᓂ ᒪᑯᐊ ᓄᓇᓕᕋᓛᖅᓯᐅᑏᓪᓘᓐᓃᑦ, ᐃᓐᓇᖅᓯᐅᑏᑦ ᓱᕈᓯᕐᒧᓪᓘᓐᓃᑦ ᐃᑲᔫᑎᐅᕙᑦᑐᑦ, ᒪᑯᐊ ᒐᕙᒪᒃᑯᓪᓕ ᐃᑲᔫᑎᒋᔭᖏᑦ ᖃᓄᐃᓕᓂᐊᖅᐸᑦ ᓄᓇᕗᖅᑖᖅᑐᒥᓂᐅᒍᑦᑕ? ᑕᒪᓐᓇᑦᑕᐅᖅ ᐊᐱᖅᑯᓯᐅᒐᔪᓐᓂᖅᐹᖑᓚᐅᖅᑐᖅ. ᐅᓄᖅᑐᒻᒪᕆᐊᓗᓂᓪᓕ ᐊᐱᖅᑯᓯᖃᓚᐅᙱᑦᑑᒐᓗᐊᑦ ᑭᓯᐊᓂ ᑕᒪᒃᑯᐊ ᐃᓱᒫᓗᒋᔭᕐᒥᓂᑦᑕᐅᖅ ᐃᓚᖏᑦ ᐅᖃᐅᓯᖃᖃᑦᑕᓚᐅᖅᑐᑦ. ᐊᒻᒪ ᐃᓱᒫᓘᑕᐅᓂᖅᐹᖑᖃᑕᐅᓪᓚᕆᓚᐅᖅᑐᖅ ᓂᕈᐊᖃᑕᐅᓂᕆᓂᐊᖅᑕᖓᑦ. ᖃᓄᖅ ᓂᕈᐊᕈᓐᓇᕐᓂᐊᕋᓗᐊᕐᒪᖔᕐᒥᒃ ᐃᓚᖏᑦ ᐃᓱᒫᓘᖃᕐᓂᖅᓴᐅᓚᐅᖅᑐᑦ. ᖃᓄᕐᓕ ᓂᕈᐊᖃᑕᐅᔪᓐᓇᕐᓂᐊᕐᒪᖔᕐᒥᒃ. ᑖᓐᓇᖃᐃ ᐃᓱᒫᓗᒋᔭᐅᓂᖅᐹᖑᖃᑕᐅᓚᐅᖅᑐᖅ. ᐊᒻᒪ ᑕᑯᔭᐅᔪᒪᓂᖅᐹᖑᓚᐅᖅᑐᖅ ᑕᕝᕙᓂ ᓄᓇᙳᐊᒥ, ᓄᓇᕗᑦ ᖃᓄᐃᓕᖓᓂᐊᕐᒪᖔᑦ ᑕᐃᒃᑯᓂᖓ ᑕᑯᖃᑦᑕᓗᐊᖅᓯᒪᙱᑦᑐᓂ, ᓄᓇᙳᐊᖅ ᑖᓐᓇ ᐱᔭᐅᔪᒪᓂᖅᐹᖑᓚᐅᖅᑐᖅ ᓇᐅᒃᑯᑦ ᑭᓪᓕᖃᕐᓂᐊᕐᒪᖔᑦ, ᐊᒻᒪᓗ ᓄᓇᓂ ᓇᓗᓇᐃᔭᖅᑕᐅᓯᒪᔪᑦ ᓇᐅᒃᑯᑦ ᑭᓪᓕᖃᐅᕐᒪᖔᑕ, ᑕᒪᒃᑯᐊ ᐊᐱᖅᑯᓯᐅᒐᓚᓐᓂᖅᐹᖑᓚᐅᖅᑐᑦ. ᐅᑯᐊ ᐊᖏᕈᑏᑦ ᐃᓗᐊᓃᑦᑐᓂ ᐊᒥᓱᓂ ᐊᐱᖅᑯᑎᖃᓗᐊᓚᐅᙱᑦᑐᑦ ᐱᔾᔪᑎᒋᓗᐊᖅᑰᖅᑐᒍ ᐃᓚᖏᑦ ᑐᑭᓯᐅᒪᓗᐊᓚᐅᙱᒻᒪᑕ ᑖᒃᑯᓇᙵᑦ ᐊᖏᕈᑎᓂᒃ. ᑭᓯᐊᓂᓕ ᓂᕈᐊᖃᑕᐅᔪᒪᓪᓚᕆᓐᓂᕐᒥᓂᒃ ᓂᕈᐊᖃᑕᐅᓂᐊᕋᓗᐊᕐᒪᖔᕐᒥᒃ ᑖᔅᓱᒥᖓ ᐅᖃᐅᓯᖃᕐᓂᖅᐹᖑᓚᐅᖅᑐᑦ. ᐅᖃᐅᑎᖃᑦᑕᓚᐅᖅᑕᒃᑲᓕ ᐃᓛ ᑕᒪᓐᓇ ᓂᕈᐊᕐᓂᖅ ᐅᕙᖓ ᑲᒪᒋᙱᓐᓇᒃᑯ ᑭᓯᐊᓂ ᓂᕈᐊᖅᑐᓕᕆᔨᓂᒃ ᑲᒪᒋᔭᐅᑎᓪᓗᒍ, ᓂᕆᐅᖁᑐᐃᓐᓇᓚᐅᖅᑕᒃᑲᓕ ᑕᐃᒪ, ᐃᒻᒪᖄ ᓇᐅᒃᑯᒃᑭᐊᖅ ᓂᕈᐊᖅᑎᑕᐅᒋᐊᕐᓂᐊᕐᒪᑕ ᐅᕙᒍᑦ ᑖᓐᓇ ᓂᕈᐊᖅᑐᓕᕆᔩᑦ ᑲᒪᒋᓂᐊᕐᒪᒍ ᓂᕈᐊᖅᑎᑕᐅᕙᓪᓕᐊᓕᖅᑰᕐᓂᐊᕐᒪᑕ ᐃᒃᑯᐊ ᑖᒃᑯᓇᙵᑦ ᓂᕈᐊᖅᑐᓕᕆᔨᓂᒃ ᑲᒪᒋᔭᐅᓗᑎᒃ. ᑖᔅᓱᒥᖓ ᐅᖃᐅᑎᑐᐃᓐᓇᖃᑦᑕᓚᐅᖅᑕᒃᑲᓕ ᖃᓄᖅ ᓂᕈᐊᖅᑎᑕᐅᓂᐊᕐᓂᓯᓐᓂᒃ ᐅᑕᖅᑭᑐᐃᓐᓇᓂᐊᖅᐳᓯ, ᐊᑲᐅᓂᖅᐹᖑᔪᒃᑯᑦ ᐱᓇᓱᑦᑕᐅᓂᐊᖅᑰᒻᒪᑕ. ᑕᒪᑐᒥᖓ ᓂᕆᐅᒋᔭᖃᕐᓂᖅᐹᖑᓂᐊᓚᐅᖅᑐᑦ ᓂᕈᐊᖃᑕᐅᓂᕆᓂᐊᖅᑕᒥᓐᓂᒃ. ᐊᒻᒪᓗ ᐃᓛ ᐅᖃᐅᓯᖃᖃᑦᑕᓚᐅᕐᒪᔪᑦ ᑕᒪᓐᓇ ᐊᑎᓕᐅᖅᓯᒪᓂᒃ, ᐊᑎᓕᐅᖅᓯᒪᔪᐃᓐᓇᑦᑎᐊᐸᓘᓪᓗᑎᒃ ᑖᒃᑯᐊ ᐅᐸᓚᐅᖅᑕᒃᑲᓕ ᓄᓇᓕᕋᓛᑦ ᑕᐃᒃᑯᓂᖓ ᐊᑎᓕᐅᕐᕕᐅᔭᕆᐊᖃᖅᑐᓂᒃ ᐊᑎᓕᐅᖅᓯᒪᔪᐃᓐᓇᐸᓘᓪᓚᕆᐅᓚᐅᖅᑐᑦ. ᐃᒻᒪᖄ ᐊᑕᐅᓰᖑᖅᑰᖅᑐᓂᒃ ᓄᓇᓕᕋᓛᓂ ᐊᑎᓕᐅᖅᓯᒪᙱᑦᑐᖅᑕᖃᓚᐅᖅᑑᒐᓗᐊᖅ, ᑕᐃᒃᑯᓂᖓ ᑕᑕᑎᕆᐊᓕᓐᓂᒃ ᐊᑎᓕᐅᕐᕕᐅᓲᓂᒃ. ᑭᓯᐊᓂ ᑖᒃᑯᐊ ᐊᓯᓕᒫᖏᓪᓕ ᐊᑎᓕᐅᖅᓯᒪᔪᐃᓐᓇᑦᑎᐊᖑᓚᐅᖅᑐᑦ ᐅᐸᓚᐅᖅᑕᕗᑦ. ᖃᓄᕐᓕᑭᐊᖅ ᓲᕐᓗ ᐅᐸᖃᑦᑕᖅᑕᑦᓯᓐᓂ ᐃᓄᐃᒡᒎᖅ ᑐᓴᕈᒪᓂᖅᓴᐅᖕᒪᑕ ᐊᑎᓕᐅᕌᓂᒃᓯᒪᓕᖅᐸᑦ ᓯᕗᓂᒃᓴᖓᓪᓕ ᖃᓄᐃᓕᖓᕙ? ᖃᓄᕐᓕᑭᐊᖅ ᑖᓐᓇ ᑭᐅᔪᓐᓇᖅᐱᓯᐅᒃ ᑭᓱᒥᒃ ᓲᕐᓗ ᐱᒍᓱᒃᐸᒌᕆᐊᖃᖅᐱᑕ ᑭᓱᒥᒃ ᑕᐃᒪ ᐅᑕᖅᑭᕕᑕ? ᐄ, ᐃᓛᓕ ᐃᓛ, ᐃᒻᒪᖄ ᑭᐅᒋᐊᕈᓐᓇᖅᑐᒃᓴᐅᔪᖓ, ᐃᒪᓐᓇ ᓂᕆᐅᒋᐊᒃᑯᓕ ᐅᕙᖓ ᓂᕆᐅᒋᐊᒃᑯ ᐊᒻᒪᓗ ᐊᒥᓱᓂᒃ ᓂᕆᐅᒋᔭᐅᓇᔭᙳᐊᖅᑰᔨᒋᔭᕋ ᑖᓐᓇ ᐃᓄᐃᑦ ᐃᖕᒥᓂᒃ ᐊᐅᓚᓂᖅᓴᐅᔪᓐᓇᕐᓂᐊᕐᓂᖏᓐᓂᒃ, ᐊᐅᓚᑎᑦᑎᓂᖅᓴᐅᔪᓐᓇᕐᓂᐊᕐᓂᖏᓐᓂᒃ, ᒪᓐᓇᓵᖅ ᐃᓕᑕᕆᔭᐅᑦᑎᐊᖅᐸᓗᐊᕐᒪᑦ ᒫᓐᓇ ᒐᕙᒪᒃᑯᓐᓂ ᐃᓅᙱᑦᑐᓂᓪᓗ ᐊᒃᓱᐊᓗᒃ ᒪᓕᒐᓕᐅᖅᑕᐅᓯᒪᒐᑦᑕ. ᐊᖑᓇᓱᖕᓂᒃᑯᑦ ᓂᕐᔪᑎᓪᓗ ᑕᒪᓐᓇᓗ ᐱᕙᓪᓕᐊᓂᖅ ᓄᓇᕗᑦ ᐃᓗᐊᓂ. ᓲᕐᓗ ᐃᒻᒪᖄ ᐃᓄᐃᑦ ᐊᐅᓚᑎᑦᑎᔪᓐᓇᕐᓂᐊᕐᓂᖏᓐᓂᒃ, ᑎᒍᒥᐊᕈᓐᓇᖅᓴᐅᓂᐊᕐᓂᖏᓐᓂᒃ ᐊᐅᓚᑎᑦᑎᓂᕐᒥᒃ, ᑖᓐᓇ ᓂᕆᐅᓇᓪᓚᕆᒃᑐᖅ. ᑕᐅᕗᖓ ᓯᕗᓂᒃᓴᑦᑎᓐᓄᑦ ᓲᕐᓗ ᑖᓐᓇ ᐊᑕᓪᓚᕆᖕᒪᓇᐃ. ᑕᐃᒪᓐᓇᐃᓕᖓᑎᓪᓗᒍ ᐃᓄᐃᑦ ᐅᖃᕐᓂᖏᑦ ᐃᒃᐱᒋᔭᐅᓂᖅᓴᓪᓚᕆᐅᓂᐊᖅᑐᑦ, ᐊᖑᓇᓱᖕᓂᖅ ᐃᓄᖕᓂᒃ ᑎᒍᒥᐊᖅᑕᐅᓂᖅᓴᐅᓂᐊᓕᖅᑐᖅ ᐃᒪᓐᓇ ᓲᕐᓗ ᖃᓄᖅ ᑕᒪᓐᓇ ᐊᖑᓇᓱᖕᓂᒃ ᒪᓕᒐᖃᕐᓂᐊᕐᓂᖓᓂᒃ. ᐃᓄᒃᑎᒍᑦ ᐊᒥᓱᐃᒻᒪᕆᐊᓗᒃᑕ ᒪᓕᒐᓕᐅᖅᑕᐅᓯᒪᒐᑦᑕ ᐅᕙᑦᑎᓐᓄᑦ ᐃᖢᐊᙱᓪᓚᕆᒃᑐᒥᒃ. ᐅᑭᐅᖅᑕᖅᑐᒥᐅᑕᐅᙱᑦᑐᓂᒃ ᐊᒡᓛᑦ ᒪᓕᒐᓕᐅᖅᑕᐅᓯᒪᒐᑦᑕ. ᑖᓐᓇ ᐱᔾᔪᑎᒋᓪᓗᒍ ᒫᓂᖓ ᓄᓇᓪᓚᕆᑦᑎᓐᓂ ᒪᓕᒐᓕᐅᖅᑕᐅᔪᓐᓇᕐᓂᐊᓕᖅᑎᓪᓗᑕ ᑖᓐᓇ ᐃᒃᐱᖕᓇᓪᓚᕆᖅᑰᖅᑐᖅ. ᐊᒻᒪᓗ ᐱᖃᑖᒍᑦ ᒐᕙᒪᑖᕐᓂᐊᕐᓂᕈᑦᑕ, ᐃᓛ ᒐᕙᒪᑖᕐᓂᐊᖅᑎᓪᓗᑕ, ᓄᓇᕗᑦ ᒐᕙᒪᖃᕐᓂᐊᖅᑎᓪᓗᒍ, ᑖᒃᑯᐊᓗ ᒪᓕᒐᓕᐅᖅᑎᒋᓂᐊᖅᑕᕗᑦ ᐃᓄᐃᓐᓇᐅᔪᓐᓇᕐᓂᐊᖅᑎᓪᓗᒋᑦ, ᐃᒻᒪᖄ ᐃᓛ 99% ᓲᕐᓗ ᐃᓱᒪᒋᙳᐊᕐᓗᒍ, ᐃᓅᔪᓐᓇᕐᓂᐊᕐᒪᑕ ᒪᓕᒐᓕᐅᖅᑎᕗᑦ. ᐃᓄᐃᓐᓇᕐᓄᓪᓗ, ᐃᓛ ᐃᓄᖕᓄᓪᓗ ᐊᒥᓲᓂᖅᓴᓄᑦ, 80%-ᖑᖅᑰᕋᑦᑕ ᑕᒫᓂ ᓄᓇᕗᑦ ᐃᓗᐊᓂ ᐃᓅᑎᓪᓗᑕ. ᑖᒃᑯᓄᖓᓗᐊᖅ ᓲᕐᓗ ᑕᐅᑐᙵᖅᓴᐅᔪᓐᓇᕐᒪᑦ. ᒫᓐᓇ ᓄᓇᑦᓯᐊᖅ ᒐᕙᒪᒃᑯᖏᑦ ᐃᖅᑭᓕᓄᓪᓗ, ᐊᓪᓚᖓᔪᓄᓪᓗ, ᖃᓪᓗᓈᓄᓪᓗ, ᐃᓄᖕᓄᓪᓗ, ᓲᕐᓗ ᒐᕙᒪᐅᒻᒪᑕ ᒫᓐᓇ ᐊᔾᔨᒌᙱᑦᑐᓄᑦ. ᑕᐃᒪᓕ ᓄᓇᕗᑦ ᒐᕙᒪᖃᓕᕈᑦᑕ ᐃᓄᖕᓄᓪᓗ ᖃᓪᓗᓈᓄᓪᓗ ᒪᕐᕈᐃᓐᓇᐅᓂᐊᖅᑐᒧᑦ ᒐᕙᒪᐅᓂᐊᕐᒪᑕ. ᑕᐃᒃᑯᓇ ᐃᓄᐃᑦ ᐅᖃᕐᕕᖃᒃᑲᓐᓂᕈᓐᓇᓪᓚᕆᖕᓂᐊᖅᑐᐃᑦ ᓇᓗᓇᙱᑦᑐᖅ. ᐃᓛ ᐊᔾᔨᒌᙱᑦᑐᓂᒃ ᑮᓇᐅᔭᐃᓪᓗ ᑕᐃᒃᑯᐊ ᐃᓱᒪᒋᓪᓗᒋᑦ ᐃᓄᐃᑦ ᐱᕚᓪᓕᕈᑎᒃᓴᖏᓐᓂᒃ ᓴᖅᑭᑦᑐᖃᕐᓂᐊᖅᑐᖅ. ᑮᓇᐅᔭᐃᑦ ᑕᐃᒃᑯᐊ ᑕᐅᑐᒃᖢᒋᑦ, ᑮᓇᐅᔭᑐᐃᓐᓇᐃᑦ. ᐊᒻᒪᓗ ᐃᓄᐃᑦ ᐃᒪᓐᓇ ᐃᓕᑕᕆᔭᐅᓚᐅᖅᓯᒪᙱᒻᒪᑕ ᓇᐅᒃᑯᑐᐃᓐᓇᖅ ᑎᑎᖅᑲᒃᑯᓪᓘᓐᓃᑦ, ᐅᖃᐅᓯᒃᑯᓪᓘᓐᓃᑦ, ᓄᓇᖃᕐᓂᕋᖅᐸᒃᑲᓗᐊᖅᑎᓪᓗᑕ ᐃᓕᑕᕆᔭᐅᓪᓚᕆᖕᓂᐊᓕᖅᑐᐃᑦ ᓄᓇᖃᓪᓚᕆᒃᑐᐃᑦ. ᐄ, ᐅᕝᕙ ᐅᑯᐊ ᓇᓗᓇᐃᔭᖅᓯᒪᔪᐃᑦ ᓄᓇᙳᐊᒥ ᐅᕝᕙ ᐅᑯᐊ ᐃᓄᐃᑦ ᓄᓇᖁᑎᓪᓚᕆᖏᑦ. ᓲᕐᓗ ᐃᒪᓐᓇ ᐱᖃᕐᓂᕐᒥᒃ ᑕᑯᒃᓴᐅᔪᒥᒃ ᐱᑕᖃᕐᓂᐊᓕᑕᐃᓐᓇᖅᑐᖅ. ᐃᒪᓐᓇ ᐃᓅᓪᓗᑕᓕᓛᒃ ᑕᒪᓐᓇ ᓄᓇ ᐃᒪᓐᓇ ᐱᒋᓪᓚᑦᑖᕐᓗᑎᒍ ᐱᖁᑎᑐᑦ ᐃᓱᒪᔪᓐᓇᖅᑰᔨᙱᒃᑲᓗᐊᖅᑐᒍ ᒫᓐᓇᒧᑦ ᑎᑭᓪᓗᒍ. ᐃᓅᓯᖅᑕᐅᕙᙵᓕᒫᖅ ᑭᖑᕚᑦᑎᓐᓂ ᐱᖃᕐᓂᖅ ᓄᓇᒥᒃ ᓲᕐᓗ ᓂᐊᖁᖅᑎᓐᓂᙱᒻᒪᑦ. ᑕᐃᒪ ᑭᓯᐊᓂ ᑕᐃᒪ ᓴᖅᑭᔮᓕᖅᐸᑦ ᑖᓐᓇ ᐃᒃᐱᓐᓂᖅᓯᕙᓪᓕᐊᓂᐊᖅᑐᖅ ᐃᓄᐃᑦ ᓯᕗᓂᒃᓴᑦᑎᓐᓂ ᑕᐅᑐᙳᐊᖅᖢᒋᓪᓕ ᑕᐃᒪᓐᓇ ᐱᖃᕐᓂᕐᒥᒃ ᐃᒃᐱᒍᓱᖕᓂᖅᓴᓪᓚᕆᐅᓂᐊᕐᒥᔪᐃᑦ ᓇᓗᓇᙱᑦᑐᖅ. ᐃᒻᒪᖄ ᑖᒃᑯᐊᑐᐃᓐᓇᕐᓕ ᐅᖃᕈᓐᓇᖅᑰᔨᔭᒃᑲ. ᐄ, ᐊᒻᒪᓗ ᐃᓚᒋᐊᒃᑲᓐᓂᐊᕐᓗᒍ ᑖᓐᓇ ᐃᒻᒪᖄ ᐅᓪᓗᒥᐅᔪᖅ ᐃᓛ ᑕᐃᒪᙵᓂᑐᖃᖅ ᐃᓄᑦᑎᒍᑦ ᑕᒫᓂ ᓄᓇᖃᕐᓂᕋᐃᓐᓇᖅᑐᒍᑦ, ᐃᓛ ᓄᓇᒋᒐᑦᑎᒍ ᐅᐱᓐᓇᕋᓂ ᓄᓇᒌᓐᓇᕐᓂᕋᕋᑦᑎᒍ ᑕᒫᓂᓗ ᐃᓅᓂᑰᓪᓗᑕ. ᑭᓯᐊᓂ ᖃᐅᔨᒪᔪᒍᑦ ᖃᓄᖅ ᐱᓕᕆᔪᖃᕆᐊᕋᐃᒻᒪᑦ ᑕᒫᓂ ᓄᓇᒋᔭᑦᑎᓐᓂ ᐃᒪᑦᑎᓐᓂᓘᓐᓃᑦ, ᑕᒫᓂ ᓄᓇᑦᑕ ᖃᓂᒋᔭᑦᓯᐊᖓᓂ, ᓵᑦᑎᐊᖓᓂᓗ ᐃᒫᓂ ᑕᒫᓂ ᐱᓕᕆᔪᖃᕆᐊᕋᐃᒻᒪᑦ ᓄᓇᑐᐃᓐᓇᕐᒥᓗ ᑕᒫᓂ ᐊᖑᓇᓱᕝᕕᒋᔭᑦᑎᓐᓂ. ᐅᕝᕙᓘᓐᓃᑦ ᓇᔪᖅᐸᒻᒪᕆᑦᑕᑎᓐᓂ ᐱᓕᕆᔪᖃᓕᕋᓗᐊᕋᐃᒻᒪᑦ, ᐅᕙᒍᑦ, ᐃᓚᖓᒍᑦ ᐃᓛ ᑕᒪᐃᓐᓄᑲᓵᖃᐃ ᐊᐱᕆᔭᐅᔪᓐᓇᙱᑦᑐᒍᓪᓘᓐᓃᑦ ᐅᓪᓗᒥ. ᐅᕙᓂ ᐱᓕᕆᖁᔨᕕᓰᖅᑕᐅᓗᑕ, ᐅᕝᕙᓘᓐᓃᑦ ᖃᐅᔨᒪᒐᒪ ᑕᒪᑐᒥᖓ ᐱᓕᕆᖃᑕᐅᖃᑦᑕᕐᓂᑰᓪᓗᖓ ᓄᓇᓕᐅᑉ ᐃᓗᐊᓂ ᓲᕐᓗ ᐅᖅᓱᐊᓗᓐᓂᐊᕈᒪᔪᓂᒃ, ᐅᔭᕋᓐᓂᐊᕈᒪᔪᓂᓪᓘᓐᓃᑦ, ᐃᖅᑲᐅᒪᔪᖓ ᓄᓇᒋᔭᓐᓂ ᑲᑎᒪᑎᑕᐅᖃᑦᑕᕋᑦᑕ ᐅᖅᓱᐊᓗᓐᓂᐊᕈᒪᔪᓄᑦ, ᐃᓄᒻᒥᒃ ᐊᑕᐅᓯᑯᓗᒻᒥᒃ ᐊᖏᖅᑐᖃᕐᒪᑦ, ᑖᒃᑯᐊ ᓄᓇᓖᑦ ᐊᖏᖅᑎᑕᐅᓚᐅᖅᓯᒪᒻᒪᑕ, ᐊᖏᕐᓂᕋᖅᑕᐅᓪᓗᑎᒃ ᐅᖃᐅᓯᐅᓪᓗᑎᒃ. ᑕᒪᓐᓇ ᖁᕕᐊᓇᙱᒻᒪᑦ ᐅᓪᓗᒥ ᑕᐃᒪᐃᓕᐅᖅᑕᐅᓪᓗᓂ ᐅᕙᒍᑦ ᐃᓚᐅᖃᑕᐅᓪᓚᑦᑖᕆᐊᖃᕋᓗᐊᕋᑦᑕ, ᐅᓪᓗᒥ ᐃᓚᐅᔪᓐᓇᙱᓐᓇᑦᑕ, ᑕᒪᒃᑯᓂᖓ ᐋᖅᑭᑦᑎᕆᓇᓱᐊᖅᑐᓂᒃ ᓄᓇᑦᑎᓐᓂ ᐱᓕᕆᓂᐊᖅᑐᓂᒃ, ᑕᒫᓂ ᓇᔪᐃᓐᓇᐸᑦᑕᕋᓗᐊᑦᑎᓐᓂ ᓄᓇᒋᓂᕋᖅᑕᑦᑎᓐᓂ, ᓇᒻᒥᓂᖅ ᓄᓇᒋᓂᕋᐃᓐᓇᕋᓗᐊᖅᑐᑎᒍ, ᐅᐱᓐᓇᕋᓂ ᓄᓇᒋᒐᑦᑎᒍ ᐃᓅᕕᒋᓯᒪᒐᑦᑎᒍ, ᑭᓯᐊᓂ ᒐᕙᒪᒃᑯᑦ ᐊᓯᖏᑎᒍᓪᓘᓐᓃᑦ ᐊᐅᓚᑕᐅᔪᑎᒍᑦ ᐃᓚᐅᙱᑦᑎᐊᓪᓚᕆᒃᑲᑦᑕ ᒫᓐᓇᐅᔪᖅ. ᑕᐃᒪᓕ ᓂᕆᐅᒋᔭᕗᑦ ᑕᒪᓐᓇ, ᓂᕆᐅᒋᖃᑕᐅᔭᕋᓕᓛᒃ, ᑕᒪᓐᓇ ᑲᔪᓯᓂᒥᓂᐅᑉᐸᑦ ᓂᕈᐊᕐᒥᐅᓂᐊᖅᑐᖅ. ᑕᐃᑲᓂ ᐃᓚᐅᖃᑕᐅᓪᓚᕆᒍᓐᓇᓕᑕᐃᓐᓇᕋᔭᕋᑦᑕ ᑕᒪᒃᑯᓂᖓ ᐱᓕᕆᔪᒪᕙᓐᓂᐊᖅᑐᐊᓘᓐᓃᑦ ᑕᒫᓂ ᓄᓇᒋᔭᑦᑕ ᐃᓗᐊᓃᑦᑐᓂ. ᓲᕐᓗ ᐅᕙᒍᑦ ᐃᓅᓪᓗᑕ ᐊᐅᓚᑦᑎᓐᓂᖅᓴᐅᓂᐊᕐᓂᕋᐃᒐᔅᓯ ᑕᐃᒪ. ᓲᕐᓗ ᓯᕗᓂᒃᓴᒥ ᓄᓇᕗᖃᓕᕈᑦᑕ ᑎᑭᑦᑐᖃᖅᐸᑦ, ᖃᓪᓗᓈᓂᒃ ᑭᒃᑯᑐᐃᓐᓇᕐᓂᒡᓘᓐᓃᑦ ᑎᑭᑦᑐᖃᖅᐸᑦ, ᐅᔭᕋᖕᓂᐊᕈᒪᔪᓂᒃ, ᐅᖅᓱᐊᓗᖕᓂᐊᕈᒪᔪᓂᒃ, ᐅᕙᒍᑦ ᐋᒃᑳᕈᑦᑕ ᑕᐃᒪ ᐱᙱᑦᑐᓐᓇᓯᓗᑎᒃ. ᐄ, ᐃᓛ, ᑕᐃᒪ ᐃᓛ ᑲᑎᒪᔨᖃᓛᕐᒪᑕ, ᓴᖅᑭᑦᑐᖃᓛᕐᒪᑦ ᑲᑎᒪᔨᐅᓂᐊᖅᑐᓂᒃ, ᓲᕐᓗ ᑕᒪᒃᑯᓂᖓ ᑲᒪᔨᓪᓚᕆᐅᓂᐊᖅᑐᓂᒃ, ᐃᓱᒪᓕᐅᖅᑎᐅᓂᐊᖅᑐᓂᒃ, ᐃᓄᐃᓪᓗ ᑕᐃᑲᓂ ᐃᒃᓯᕙᐅᑕᖃᕐᓂᐊᕆᓪᓗᑎᒃ, ᑖᒃᑯᐊ ᑕᕝᕙ ᐃᓱᒪᓕᐅᖅᑎᓪᓚᕆᐅᓂᐊᕐᒪᑕ. ᐃᓄᐃᑦ ᖃᓄᖅ ᐅᖃᖃᑦᑕᕐᓂᐊᖅᑕᖏᑦ ᓄᓇᓖᓪᓗ ᐃᓱᒪᒋᔭᖏᑦ ᐃᒃᐱᒋᔭᓪᓚᕆᐅᓂᐊᓕᖅᑐᐃᑦ. ᐃᒪᓐᓇ ᐅᖃᕈᓐᓇᖅᑐᒍᑦ ᐃᒃᐱᒋᔭᓪᓚᕆᐅᓂᐊᓕᖅᑐᐃᑦ ᑕᐃᑲᓂ. ᓲᕐᓗ ᒫᓐᓇ ᐅᖃᖅᑲᐅᑎᓪᓗᒍ ᐸᐅᓗᓯ ᑕᐃᒪᓐᓇ ᐃᒃᐱᒋᔭᐅᙱᑦᑎᐊᕐᒪᑕ, ᐃᓱᒫᓗᒋᔭᐅᓗᐊᙱᑦᑐᐃᑦ. ᐃᒪᓐᓇᓗ ᐅᖃᓪᓚᕋᓗᐊᕌᖓᑦᑕ ᐊᓯᐊᒍᖔᖅ ᐱᖁᔨᒐᓗᐊᕐᓗᑕ ᓇᐅᒃ ᓲᕐᓗ ᐅᖃᙱᑦᑐᑎᒍ ᑕᐃᒪᓐᓇ ᐃᒃᐱᖕᓇᖅᑰᔨᙳᐊᖅ ᒫᓐᓇᐅᔪᖅ, ᒫᓐᓇᒧᑦ ᑎᑭᓪᓗᒍ. ᑕᐃᑲᓂ ᐃᓛ ᑕᐃᒪ ᓂᕆᐅᓇᑦᑎᐊᖅᑐᖅ ᑕᐃᒪ ᐃᓄᐃᑦ ᓴᓂᕐᕙᒃᑕᐅᓯᒪᑐᐃᓐᓇᔾᔮᙱᑦᑐᖅ ᓇᓗᓇᙱᑦᑐᖅ. ᑎᑎᕋᑦᑎᐊᖅᓯᒪᓂᐊᕐᒪᓪᓗ ᑖᒃᑯᐊᓗ ᐊᖏᕈᑏᑦ ᒪᓕᒐᕐᔪᐊᕐᒥ ᑕᑉᐱᑲᓃᑦ ᐊᑦᑕᑕᖅᑎᑕᐅᓯᒪᓂᐊᖅᑎᓪᓗᒋᑦ, ᑖᒃᑯᐊ ᒐᕙᒪᒃᑯᑦ ᑭᓯᐊᓂ ᒪᓕᒡᓗᑎᐅᒋᐊᖃᕐᓂᐊᖅᑐᑦ. ᒪᓕᙱᑐᐊᖅᐸᑕ ᑖᔅᓱᒥᖓ ᐊᖏᕈᑎᒥᒃ ᐃᖅᑲᖅᑐᐃᓕᒻᒧᐊᖅᑎᑦᑐᓐᓇᕐᓂᐊᖅᑕᕗᑦ ᒐᕙᒪᒃᑯᑦ. ᐊᒻᒪᓗ ᑖᓐᓇ ᐊᖏᕈᑎ ᑎᑎᕋᑦᑎᐊᖅᓯᒪᓂᐊᖅᑎᓪᓗᒍ ᒪᓕᒐᕐᔪᐊᕐᒦᓐᓂᐊᖅᑎᓪᓗᒍ ᓴᙱᓂᖓᑎᑐᑦ ᑕᐃᒪᓐᓇ ᓴᙱᓂᖃᕐᓂᐊᕐᒪᑦ ᒐᕙᒪᑐᐃᓐᓇᕐᓂᒃ ᒫᙵᑐᐃᓐᓇᖅ ᐊᓯᔾᔨᖅᑕᐅᓕᓐᓇᔾᔮᙱᑦᑐᖅ ᐃᓄᐃᑦ ᐊᖏᓚᐅᖅᑳᖅᑎᓐᓇᒋᑦ. ᑕᒡᕘᓇ ᑖᓐᓇ ᓴᙱᓂᒻᒪᕆᐅᔾᔪᑎᒋᓗᐊᖅᑰᔨᔭᖓ ᐱᑲᓂ ᑲᓇᑕᐅᑉ ᒪᓕᒐᕐᔪᐊᖓᓂ ᓲᕐᓗ ᐅᖃᖃᑦᑕᖅᑎᓪᓗᑕ section 35-ᖑᓂᕋᖅᑕᐅᕙᒃᑐᖅ ᑕᐃᑲᓂ ᐊᑕᑎᑕᐅᓂᐊᕐᒪᑦ ᑖᓐᓇ ᐊᖏᕈᑎᓕᒫᖅ ᒪᓕᒐᓪᓚᑦᑖᙳᕐᓗᓂ. ᑕᐃᒪ ᓴᙱᓂᖅᐳᑦ ᑖᕘᓇ ᐃᒃᐱᖕᓇᓗᐊᓪᓚᕆᖕᓂᐊᖅᑰᖅᑐᖅ. ᐊᓯᔾᔨᖅᑕᐅᓕᓐᓇᙱᓪᓗᓂ ᒪᓕᒃᑕᐅᓗᓂ ᑭᓯᐊᓂ ᓲᕐᓗ ᒪᓕᒐᕐᔪᐊᖑᓂᐊᕐᒪᑦ ᑲᓇᑕᒥ ᑕᐃᒪ ᖁᕕᐊᓇᓪᓚᕆᒃᑐᖓ ᐃᓛ, ᐅᖃᐅᓯᑐᐃᓐᓇᒃᑯᑦ, ᒐᕙᒪᒃᑯᑦ, ᐊᖏᖅᓯᒪᔾᔮᙱᒻᒪᑕ. ᑕᐃᒃᑯᐊ, ᐊᐱᖅᑯᑎᐅᖃᑦᑕᖅᓯᒪᒻᒪᑦ ᒫᓐᓇᒧᑦ ᐃᓱᒫᓘᑎᒋᔭᐅᓗᓂᓗ ᐃᓚᖏᓐᓄᑦ ᐃᓄᓐᓄᑦ, ᓴᒃᑯᐃᓂᐊᖅᑕᒎᖅ ᓇᓗᓇᐃᖅᓯᒪᙱᑦᑐᓂᒃ ᐱᔪᓐᓇᐅᑎᑦᑎᓐᓂᒃ ᐊᒻᒪᓗ ᑕᕝᕙᓂ ᐊᖏᖃᑎᒌᒎᖅᑎᒥ ᑎᑎᕋᖅᓯᒪᓂᐊᓕᕐᒪᑕᒎᖅ ᓇᓗᓇᐃᖅᓯᒪᑦᓯᐊᖅᑐᓂᒃ ᐱᔪᓐᓇᐅᑎᖃᕐᓂᐊᓕᕋᑦᑕ ᑖᓐᓇ ᐅᓂᒃᑲᐅᓯᕆᒋᐊᒃᑲᓐᓂᕈᓐᓇᖅᑭᐅᒃ ᑭᓲᒻᒪᖔᑕ ᓴᒃᑯᐃᓂᐊᖅᑕᕗᑦ, ᓇᓗᓇᐃᖅᓯᒪᙱᑦᑐᑦ, ᑖᓐᓇ ᐅᖃᐅᓯᕆᒋᐊᒃᑲᓐᓂᕈᓐᓇᖅᑭᐅᒃ? ᐄ, ᐊᒃᓱᑦ, ᐄ, ᑕᐃᒪ ᑕᕝᕙ ᓲᕐᓗ ᐊᐱᖅᑯᑎ ᓱᓇᐅᒐᓗᐊᕐᒪᖔᑦ, ᓲᕐᓗ ᑖᓐᓇ ᐊᐱᖅᑯᑎ ᑖᓐᓇ ᓱᓇᐅᒐᓗᐊᖅᐸᐃᓐᓇ. ᑕᒡᕙ ᐃᓛ ᑭᒃᑯᑐᐃᓐᓇᕐᓂᒃ ᖃᐅᔨᒪᔭᐅᙱᒻᒪᑦ, ᒐᕙᒪᒃᑯᓐᓂᒃ ᖃᐅᔨᒪᔭᐅᙱᑦᑐᖅ. ᐃᖅᑲᖅᑐᐃᔨᓂ ᓇᓗᓇᐃᔭᖅᑕᐅᓇᓱᒃᐸᒃᑑᒐᓗᐊᖅ ᓱᓇᒻᒪᕆᐅᒐᓗᐊᕐᒪᖔᑕ ᑖᓐᓇ ᖃᓪᓗᓈᑎᑐᑦ ᐅᖃᖅᑕᐅᕙᒃᑐᖅ Aboriginal title ᐱᔪᓐᓇᐅᑎᐅᓂᕋᖅᑕᐅᔪᖅ. ᑕᒡᕙ ᐃᓛ ᑭᒃᑯᑐᐃᓐᓇᕐᓂᒃ ᖃᐅᔨᒪᔭᐅᙱᒻᒪᑦ. ᐃᖅᑲᖅᑐᐃᔨᓂ ᐃᒻᒪᖄ, ᐃᖅᑲᖅᑐᐃᔨᓂ ᑖᓐᓇ ᓇᓗᓇᐃᔭᖅᑕᐅᓇᓱᒃᐸᒃᓯᒪᔫᒐᓗᐊᖅ. ᖃᒪᓂᑦᑐᐊᕐᒥ ᑕᐃᓐᓇ ᐃᖅᑲᖅᑐᐃᕕᒃᑰᓗᐊᖅᓯᒪᖕᒪᑕ ᑖᓐᓇ ᐱᔾᔪᑕᐅᓪᓗᓂ ᐱᔪᓐᓇᐅᑎ. ᑕᐃᒪ ᐃᖅᑲᖅᑐᐃᔩᑦ ᓇᓗᓇᐃᔭᖅᓯᒪᑐᐃᓐᓇᖅᑐᑦ ᐃᒪᓐᓇᐃᑦᑐᒥᒃ. ᑖᓐᓇ ᑐᑭᖃᖅᐳᖅ, ᐱᔪᓐᓇᐅᑎ ᐃᓄᐃᑦ ᐊᖑᓇᓱᒍᓐᓇᖅᑐᑦ ᓇᓕᑐᐃᓐᓇᖅ ᑕᒫᓂ ᓄᓇᒥ ᐊᑐᖅᐸᒃᑕᖓᓂ, ᐊᒻᒪᓗ ᑕᒫᓃᑦᑐᓐᓇᖅᑑᒐᓗᐊᑦ. ᑭᓯᐊᓂ ᐱᒋᙱᑕᖓ. ᐊᒡᓛᑦ ᐃᖅᑲᖅᑐᐃᔨ ᑖᓐᓇ ᐱᖓᔪᖓᓂ ᑕᐃᒪ ᓇᓗᓇᐃᔭᖅᓯᒪᓪᓚᕆᕗᖅ, ᒪᑯᐊ ᓴᕕᕋᔭᒃᓯᐅᖅᑐᐃᑦ ᐅᔭᕐᓂᐊᕈᒪᔪᐃᑦ ᑕᒫᓃᑦᑐᒪᓐᓂᖅᐸᑕ ᐃᓄᐃᑦ ᑭᓯᐊᓂ ᐊᒡᕕᕐᓗᑎᒃ. ᓲᕐᓗ ᓴᙱᓂᐅᙱᓪᓚᕆᒃᑐᒥᒃ ᑖᓐᓇ ᐃᖅᑲᖅᑐᐃᔨ ᓇᓗᓇᐃᔭᖅᓯᒪᔪᐃᑦ. ᓲᕐᓗ ᑖᓐᓇ ᑐᑭᓪᓚᑦᑖᖓᓂ ᐃᖅᑲᖅᑐᐃᔨ ᑕᐃᒪᙵᑦ 1982-ᒥ ᐱᒋᐊᕐᓗᒍ ᓇᓗᓇᐃᔭᕋᓱᒃᓯᒪᔫᒐᓗᐊᑦ ᓴᙲᑦᑐᒻᒪᕆᐊᕐᒥᒃ ᓇᓗᓇᐃᔭᖅᓯᒪᖃᑦᑕᖅᑐᐃᑦ. ᑖᓐᓇ Aboriginal title ᖃᓪᓗᓈᑎᑐᑦ ᐅᖃᖅᓯᒪᔪᖅ, ᐃᓄᒃᑎᑐᑦ ᐅᖃᓪᓚᑦᑖᕐᓗᒍ ᓲᕐᓗ, ᓄᓇᖃᖅᑐᐃᑦ, ᑎᒍᒥᐊᕐᓂᖓ ᓄᓇᒥᒃ, ᐱᖃᕐᓂᕐᒥᒃ ᓲᕐᓗ. ᑭᓯᐊᓂ ᐱᖃᕐᓂᕐᒥᒃ ᑖᓐᓇ ᖃᓪᓗᓈᑎᑐᑦ ᐅᖃᐅᓯᖅ, ᑐᑭᓯᒐᓗᐊᕐᓗᒍ ᐃᖅᑲᖅᑐᐃᔨ ᐱᖃᕐᓂᕐᒥᒃ ᐅᖃᓚᐅᖅᓯᒪᙱᑦᑐᑦ ᑖᔅᓱᒥᖓ. ᐃᒪᓐᓇ ᑎᒍᒥᐊᓪᓚᑦᑖᖅᑐᒥᒃ. ᑖᓐᓇ ᐅᖃᐅᓯᖓ ᑕᐃᒪᓐᓇ ᑐᑭᖃᖅᑰᔨᓪᓚᕋᓗᐊᕐᒪᑦ. ᑕᐃᒪᓐᓇᐃᑎᓪᓗᒍ ᓇᓗᓇᐃᔭᖅᓯᒪᙱᓐᓂᕋᖅᐸᒃᐸᕗᑦ. ᐃᖅᑲᖅᑐᐃᔨᓂ ᓇᓗᓇᐃᔭᖅᑕᐅᓇᓱᒃᑑᒐᓗᐊᖅ. ᑖᓐᓇ ᐱᔾᔪᑎᒋᓪᓗᒍ ᓲᕐᓗ ᑖᓐᓇ, ᐅᖃᖃᑦᑕᕋᑦᑕᓕ ᑕᐅᖅᓰᔾᔪᑎᒋᔪᒪᓪᓗᑎᒍᑦ. ᐅᓇ ᑕᐅᖅᓰᔾᔪᑎᒋᔭᕗᑦ ᐱᔪᓐᓇᐅᑎᐅᓂᕋᖅᑕᐅᔫᒐᓗᐊᖅ ᓇᓗᓇᐃᔭᖅᓯᒪᔪᓐᓇᙱᑦᑐᖅ ᐅᑯᓄᖓᖔᖅ ᓇᓗᓇᐃᔭᖅᑎᐊᖅᓯᒪᔪᓂᒃ. ᑖᓐᓇ, ᓲᕐᓗ ᑐᓂᖅᑰᔨᒐᓗᐊᕐᓗᑎᒍᑦ, ᑖᒃᑯᐊ ᓇᓗᓇᐃᔭᖅᓯᒪᔪᐃᑦ ᑎᒍᖔᕐᓗᑎᒍᑦ, ᓲᕐᓗ ᐅᓇ ᑐᓂᖅᑰᔨᔭᕋᓗᐊᖅᐳᑦ ᑎᒍᒃᑲᓐᓂᑐᐃᓐᓇᖅᑕᕗᑦ ᐊᓯᐊᒍᑦ. ᐅᓇ ᐱᔾᔪᑎᒋᓪᓗᒍ ᓄᓇᐃᑦ ᒐᕙᒪᒃᑯᑦ ᓄᓇᖁᑎᒋᓪᓚᕋᓗᐊᖅᐸᒍ, ᓱᓇᓕᒫᖅ ᐱᕙᓪᓕᐊᓂᐊᖅᑐᓂᒃ ᐃᓱᒪᓕᐅᖃᑕᐅᔪᓐᓇᓪᓚᕆᖕᓂᐊᓕᖅᑐᒍᑦ. ᐃᓄᐃᓪᓗ ᓄᓇᖁᑎᑖᓪᓚᕆᓪᓗᑎᒃ ᓇᓗᓇᐃᔭᑦᑎᐊᖅᓯᒪᔪᒥᒃ ᐊᒻᒪ ᓲᕐᓗ ᐃᓚᖓᒍᑦ ᑎᒍᐊᓂᒃᑕᕗᑦ. ᐊᒻᒪᓗ, ᐃᒪᐃᓪᓗ ᓄᓇᐃᓪᓗ ᐊᒡᓛᑦ ᑕᕆᐅᖅ ᐃᓄᖕᓂᒃ ᐃᓱᒪᓕᐅᕐᕕᐅᔪᓐᓇᖅᓯᓂᐊᓕᖅᑐᖅ. ᓲᕐᓗ ᑕᐃᓐᓇ ᐱᔪᓐᓇᐅᑎᐅᖅᑰᔨᔪᖅ ᑐᓂᒐᓗᐊᕐᓗᑎᒍᑦ ᐊᓯᐊᒍᖔᖅ ᐱᔪᓐᓇᐅᑎᒥᒃ ᓇᓗᓇᐃᔭᖅᓯᒪᔪᒥᒃ ᐅᖃᖃᑦᑕᕋᑦᑕ, ᑎᒍᓯᖔᕋᑦᑕ. ᑕᐃᒪ ᐊᐅᓚᑎᑦᑎᔪᓐᓇᖅᓯᕗᒍᑦ. ᐃᓐᓇ ᐊᐅᓚᑎᑦᑎᔪᓐᓇᓚᐅᙱᓐᓂᕐᒪᑦ ᐱᔪᓐᓇᐅᑎᒐᓗᐊᖅᐳᑦ, ᐃᖅᑲᖅᑐᐃᔨᓂ ᓇᓗᓇᐃᔭᖅᑕᐅᓇᓱᒃᐸᒃᑲᓗᐊᖅᖢᓂ ᐊᐅᓚᑎᑦᑎᓂᕐᒥᒃ ᐊᑦᑕᑕᕐᕕᐅᔪᓐᓇᙱᒻᒪᑦ ᐃᖅᑲᖅᑐᐃᔨᓂ. ᑕᐃᒪᓐᓇ ᑐᓂᖅᑯᐃᔭᕋᓗᐊᖅᐳᓪᓗ ᐊᒻᒪᓗ ᓴᙱᓂᖏᓐᓂᒃ ᓲᕐᓗ ᓴᙱᓂᕐᓂᒃ ᓇᓗᓇᐃᔭᖅᓯᒪᔪᓂᒃ ᑎᒍᓯᓂᖅᓴᐅᖅᑰᔨᓪᓗᑕ ᐃᒪᓐᓇᐃᓕᖓᖅᑰᔨᔪᖅ ᑕᕝᕙ ᐅᕙᒍᑦ ᑕᕝᕘᓇᓕᓛᒃ. ᐃᓕᑦᓯᓐᓂᓪᓕᑭᐊᖅ ᓲᕐᓗ ᐃᖅᑲᖅᑐᐃᔨᓂᒃ ᒐᕙᒪᒃᑯᓂ ᖃᓄᓪᓚᑦᑖᖅᑕᐃᔭᐅᔪᓐᓇᙱᓐᓂᕋᖅᑲᐅᒐᔅᓯᐅᒃ. ᐃᓕᑦᓯᓐᓂᓕ ᑐᙵᕕᐅᓪᓗᓯ ᐋᖅᑭᒃᓯᓯᒪᕕᓯ ᓲᕐᓗ ᐅᖃᐅᓯᕐᒥᒃ ᑖᓐᓇ ᖃᓄᖅ Aboriginal title ᐱᔪᓐᓇᐅᑎᐅᓂᕋᖅᑕᖅ ᖃᓄᖅ ᐃᓕᑦᓯᓐᓂ ᐅᖃᐅᓯᕐᒥᒃ ᐋᖅᑭᒃᓯᓯᒪᕕᓯᐅᒃ ᑐᑭᓯᐊᔭᔅᓯᒍᑦ? ᐃᓛ ᑕᐃᒪᓕᓛ ᐃᒻᒪᖄ ᓲᕐᓗ ᑖᓐᓇ ᐊᖏᕈᑎᓕᒫᖅ ᑕᕝᕙ ᓇᓗᓇᐃᔭᖅᓯᒪᕗᖅ ᐅᓇᓵᖅ ᐃᒪᓐᓇ ᑐᑭᓕᒃ ᐅᓇ. ᐃᒻᒪᖄ ᑕᐃᒪᓐᓇᐃᙳᐊᖅᑰᔨᔪᖅ. ᓲᕐᓗ ᑖᓐᓇ ᐊᖏᕈᑎ ᐃᒪᓐᓇᓂ ᐊᕐᕌᒍᓂ ᐱᓕᕆᐊᕆᓯᒪᒐᑦᑎᒍ ᐃᒻᒪᖄ 15 ᐊᕐᕌᒍ ᐅᖓᑖᓅᖅᑰᖅᑐᕐᓘᓐᓃᑦ ᐱᓕᕆᐊᕆᔭᐅᓯᒪᒻᒪᑦ ᐊᖏᕈᑎᐅᔪᖅ ᑖᓐᓇ ᐃᔾᔪᔫᓕᖅᑐᖅ ᑕᐃᓐᓇ ᑭᓱᒥᒃ ᑭᑭᑦᑎᕕᑕ ᐃᓄᐃᑦ ᐱᓕᕆᐊᕆᔪᓐᓇᖅᑕᖓᓂᒃ ᓄᓇᑦᑎᓐᓂ? ᓲᕐᓗ ᑖᓐᓇᖃᐃ ᐊᑯᓂᐅᔾᔪᑎᒋᒃᑲᓐᓂᖅᑕᖓᐃ ᐱᓕᕆᓯᒪᓂᕆᔭᕗᑦ ᐱᔪᓐᓇᐅᑎᒋᓂᕋᖅᑕᐅᔪᑦ ᐅᕙᑦᑎᓐᓄᑦ ᑎᑎᕋᖅᓯᒪᙱ ᑕᐃᒪ ᓲᕐᓗ ᐅᖃᖅᑲᐅᒻᒪᑦ. ᑎᑎᕋᖅᓯᒪᔪᖃᙱᒻᒪᑦ ᐅᓪᓗᒥᒧᑦ ᑎᑭᑦᑐᒍ ᐱᔪᓐᓇᐅᑎᒋᔭᑦᑎᓐᓂᒃ. ᑖᒃᑯᐊ ᐅᓪᓗᒥ ᐊᑐᖅᑕᕗᑦ ᓄᓇᑦᑎᓐᓂ ᓲᕐᓗ ᐱᔪᓐᓇᐅᑎᒋᓱᕆᔭᕗᑦ, ᐱᔪᓐᓇᕐᓂᕆᓱᕆᔭᕗᑦ ᑕᒫᓂ ᓄᓇᑦᑎᓐᓂ ᐊᑐᕈᓐᓇᖅᑕᕗᑦ. ᑭᓱᒥᒃ ᑭᑭᑦᑎᒻᒪᖔᑕ ᐃᖅᑲᐃᓗᐊᕈᓐᓇᖅᑰᙱᑦᑐᖓᓘᓐᓃᑦ ᐅᕙᖓ ᑕᐃᒃᑯᐊ ᐊᖏᕈᑏᑦ ᐃᓗᐊᓄᖅᓯᒪᙱᑕᑦᑎᓐᓂᒃ, ᐃᓄᐃᑦ ᐊᑐᕈᓐᓇᖅᑕᖏᓐᓂᒃ ᐊᑐᖅᐸᑕᑦᑎᓐᓂᒃ, ᐱᔪᓐᓇᐅᑎᒋᒃᑲᓐᓂᕈᓐᓇᑕᑦᑎᓐᓂᒃ ᑭᓱᒥᒃ ᑭᑭᑦᑎᕕᑕ, ᑖᓐᓇ ᑕᑯᓇᓱᐊᖅᑐᒍ ᐊᖏᕈᑎ ᑭᑭᑕᖃᓪᓗᐊᖅᑰᔨᙱᒻᒪᑦ ᐅᓪᓗᒥ ᐊᑐᕈᓐᓇᖅᑕᓕᒫᑦᑎᓐᓂᒃ, ᐊᑐᕈᒪᔭᑦᑎᓐᓂᓪᓗ, ᑕᕝᕗᖓ ᐃᓕᔪᒪᔭᑦᑎᓐᓂᒃ, ᐱᔪᓐᓇᕐᓂᕆᔪᒪᔭᑦᑎᓐᓂᒃ, ᐱᔪᓐᓇᐅᑎᒋᓱᕆᔭᑦᑎᓐᓂᒃ, ᓲᕐᓗ ᑎᑎᕋᖅᓯᒪᓂᐊᓕᖅᑐᓂᒃ, ᑭᓱᒥᒃ ᑭᑭᑦᑎᔪᒃᓴᐅᔪᒍᒐᓗᐊᖅ, ᑭᓯᐊᓂᓕ ᖃᐅᔨᒪᔭᑦᑎᒍᑦ ᐅᖃᖅᑲᐅᒐᒪ ᑕᐃᒪ ᐃᒪᓐᓇᓂ ᐊᕐᕌᒍᓂ ᐱᓕᕆᐊᖑᓯᒪᓕᖅᑐᑦ, ᐊᕐᕌᒍ 15 ᐅᖓᑖᓄᑦ, ᐃᒻᒪᖄ 20 ᖃᓂᒋᔮᓂ, ᑖᒃᑯᐊ ᐃᓗᐊᓂ ᐱᓕᕆᓚᐅᖅᑐᑦ ᑐᙵᕕᒃᑯᑦ ᐃᓕᓯᓇᓱᑦᑐᓕ ᑖᒃᑯᓂᖓ ᐊᖏᕈᑎᓂᒃ ᒪᓕᒐᕆᓂᐊᖅᑕᑦᑎᓐᓂᒃ, ᐱᔪᓐᓇᕐᓂᕆᓂᐊᖅᑕᑦᑎᓐᓂᒃ, ᐱᔪᓐᓇᐅᑎᒋᓇᓱᒋᔭᑦᑎᓐᓂᒃ ᑕᕝᕗᖓ ᐃᓕᐅᕋᐃᓪᓗᑕ. ᑭᓱᒥᒃ ᑭᑭᑦᑎᔭᕆᐊᓴ ᐅᓪᓗᒥ, ᐅᕙᖓᓕ ᑕᕝᕙᓂ ᓇᓂᓯᓯᒪᓗᐊᕈᓐᓃᖅᑐᖓ, ᐊᑐᕈᓐᓇᖅᑐᕆᔭᑦᑎᓐᓂᒃ, ᐱᔪᓐᓇᐅᑎᒋᓂᐊᖅᑕᑦᑎᓐᓂᒃ ᑎᑎᕋᖅᓯᒪᓕᖅᑐᓂᒃ. ᐃᒃᑯᐊ ᓇᓗᓇᐃᖅᓯᒪᓕᕐᒪᑕ ᐃᓄᐃᑦ ᓇᒻᒥᓂᕆᓂᐊᖅᑕᖏᒡᒎᖅ ᓄᓇᐃᑦ, ᑕᕝᕙᓂ ᓄᓇᙳᐊᒥ. ᑖᓐᓇ ᓄᓇᕗᓕᒫᖅ ᐃᓘᓐᓇᓂ ᐃᓄᓐᓄᑦ ᓇᒻᒥᓂᕆᔭᐅᔾᔮᙱᒻᒪᑦ. ᑭᓯᐊᓂ ᐃᓚᐃᓐᓇᑯᓗᖏᑦ ᐃᓄᓐᓄᑦ ᑐᓂᔭᐅᓯᒪᓂᐊᕐᒪᑕ. ᑕᒪᓐᓇ ᐊᑲᐅᙱᓕᐅᕈᑕᖃᕐᓂᐊᕐᒪᖔᑦ ᓯᕗᓂᖅᓴᑎᓐᓂ, ᐅᕙᑦᑎᓐᓂᐅᙱᑦᑑᒐᓗᐊᖅ ᒫᓐᓇ ᐃᓅᔪᓄᑦ, ᑕᐃᒃᑯᐊ ᓯᓚᕐᔪᐊᓕᒫᒥ ᓇᓗᓇᐃᖅᓯᒪᓲᖑᒻᒪᑕ ᑭᓯᐊᓂᒎᖅ ᓄᓇᖃᕐᓄᓂ ᑲᑎᙵᔪᒥᑦ ᒐᕙᒪᖃᕈᓐᓇᑦᓯᐊᕐᒪᑦ. ᑕᒪᓐᓇ ᐊᕕᑦᑐᖅᓯᒪᐅᓂᖓᓄᑦ ᑲᑎᙵᙱᒻᒪᑦ ᑖᒃᑯᐊ ᓄᓇᒋᓂᐊᖅᑕᕗᑦ ᐊᕕᑦᑐᖅᓯᒪᐅᓂᖓᓄᑦ ᐊᑲᐅᙱᓕᐅᕈᑎᒦᑦ ᓴᖅᑮᙱᒃᑲᓗᐊᖅᐸᑕ ᓯᕗᓂᖅᓴᑎᓐᓄᑦ. ᐊᑲᐅᙱᓕᐅᕈᑎᒃᓴᒥᒃ ᑖᒃᑯᐊ ᐊᖏᕈᑏᑦ ᓴᓇᓇᓱᒃᓯᒪᙱᒻᒪᑕ. ᐊᑲᐅᙱᓕᐅᕈᑎᒃᓴᒥᒃ ᓴᓇᓇᓱᖕᓂᐊᕐᓂᕈᑦᑕ ᐱᐅᙱᓐᓇᔭᕐᒪᑦ ᑖᓐᓇ ᐊᖏᕈᑎ. ᑕᐃᒪᓕᓛ, ᓲᕐᓗ ᐃᓄᐃᑦ ᓄᓇᖁᑎᖏᑦ ᐃᒪᓐᓇᐃᒃᑲᓗᐊᖅᑎᓪᓗᒋᑦ, ᒐᕙᒪᒃᑯᑦ ᓄᓇᖁᑎᒋᓂᐊᖅᑕᖏᑦ ᐃᒪᓐᓇᐃᒃᑲᓗᐊᖅᑎᓪᓗᒋᑦ, ᐊᖏᕈᑎᕗᑦ ᓇᓗᓇᐃᔭᑦᑎᐊᖅᓯᒪᔪᖅ ᑖᒃᑯᐊ ᑎᒥᖁᑎᒋᓂᐊᖅᑕᕗᑦ, ᐆᒪᔪᕐᓄᑦ, ᓄᓇᒧᑦ, ᐱᕙᓪᓕᐊᓂᐊᖅᑐᓄᑦ, ᑕᕆᐅᕐᒧᑦ, ᐃᒪᕐᒧᑦ, ᑎᒥᓪᓚᕆᐅᓂᐊᖅᑐᐃᑦ ᑖᒃᑯᐊ, ᑖᑦᓱᒥᖓᓕᒫᖅ ᓄᓇᕗᑦ ᐃᓗᐊᓂᓕᒫᖅ ᐊᐅᓚᑎᑦᑎᓂᐊᕐᒪᑕ ᐃᓄᐃᑦ ᓄᓇᖁᑎᑐᐃᓐᓇᕆᙱᑕᖏᓐᓂᒃ. ᐊᒻᒪᓗ ᖄᒃᑲᓐᓂᐊᒍ. ᑕᐃᒪᑦᑕᐅᖅ ᓄᓇᕗᑦ ᒐᕙᒪᑖᕈᑦᑕ ᐅᖃᖅᑲᐅᑎᓪᓗᖓ ᐃᓄᐃᑦ ᐊᒥᓲᓂᖅᓴᐅᑎᓪᓗᒋᑦ ᒫᓐᓇᐅᔪᖅ. ᓄᓇᕗᑦ ᒐᕙᒪᒃᑯᑦ ᑖᒃᑯᐊ ᐃᓄᖕᓂᒃ ᒪᓕᒐᓕᐅᖅᑎᖃᐃᓐᓇᖅᐸᖕᓂᐊᖅᑎᓪᓗᒋᑦ, ᑖᒃᑯᐊ ᒐᕙᒪᒃᑯᑦ ᓄᓇᖁᑎᒐᓗᐊᖏᑦ, ᓄᓇᕗᑦ ᒐᕙᒪᒃᑯᑦ ᓄᓇᖁᑎᒋᓂᐊᕐᒪᒋᑦ ᓲᕐᓗ. ᐃᓄᐃᑦ ᑖᒃᑯᓂᖓᐃᓐᓇᑯᓗᒃ ᓄᓇᖁᑎᖃᔾᔮᙱᒻᒪᑕ. ᐃᓄᐃᑦ ᓄᓇᖁᑎᖃᕐᓂᐊᖅᑐᑦ ᓄᓇᕗᓪᓕᒫᒥ. ᑖᒃᑯᐊ ᓇᓗᓇᐃᔭᖅᓯᒪᑐᐃᓐᓇᖅᑕᕗᑦ ᐃᓄᐃᑦ ᐅᑯᐊ, ᐱᓪᓚᕆᖏᑦ ᐅᑯᐊ. ᑭᓯᐊᓂ ᑖᒃᑯᐊᑐᐊᒃᑯᓗᐃᑦ ᐊᐅᓚᔾᔮᙱᑕᖏᑦ. ᑕᒪᓐᓇᓕᒫᖅ ᓄᓇᕗᓪᓕᒫᖅ ᐊᒡᓛᑦ ᑕᕆᐅᕐᒧᑦ ᑎᑭᓪᓗᒍ ᐊᐅᓚᓂᐊᖅᑕᖏᑦ ᑕᒪᔾᔭ. ᑖᒃᑯᐊ ᐃᓱᒪᓕᐅᖅᑎᓪᓚᕆᐅᓂᐊᕐᒪᑕ ᑎᒥᐅᓂᐊᖅᑐᐃᑦ ᑕᒪᐅᖓᓕᒫᑦᓯᐊᖅ ᓄᓇᕗᓪᓕᒫᒧᑦ, ᑕᑉᐸᐅᖓᓕᒫᖅ ᓄᓇᕐᔪᐊᖅ ᖁᓛᓄᑦ, ᑕᒪᐅᖓ ᑕᕆᐅᕐᒧᑦ Hudson's Bay-ᒧᑦ, ᑕᒪᐅᖓᓕᒫᖅ ᐊᐅᓚᑎᑦᑎᓪᓚᕆᖕᓂᐊᖅᑐᐃᑦ. ᑕᐃᓐᓇᓕᖃᐃ ᐊᒻᒪ ᐃᓱᒪᒋᔭᐃᑦ ᐅᓇ ᓲᕐᓗ ᖃᓪᓗᓈᑎᑐᑦ ᐅᖃᖅᑕᐅᕗᒃᑐᖅ self-government. ᑖᓐᓇ ᐱᔾᔪᑎᒋᓪᓗᒍ, ᑕᒡᕙᓂ ᐊᖏᕈᑎᒥ ᓲᕐᓗ ᒫᓐᓇᑲᐅᑎᒋ ᑎᒍᓇᓱᙱᑕᕗᓪᓕ ᑖᓐᓇ self-government-ᐅᓂᕋᖅᑕᐅᔪᖅ. ᒐᕙᒪᑖᕈᓐᓇᕐᓂᖅ ᓄᓇᖃᖅᑳᖅᑐᐃᑦ ᐱᔾᔪᑎᒋᓪᓗᒋᑦ. ᐅᓇ ᐱᔾᔪᑎᒋᓪᓗᒍ, ᓄᓇᕗᑦ ᒐᕙᒪᓐ ᖃᓕᖅᐸᑦ ᐃᓄᐃᑦ ᐊᒥᓲᓂᖅᓴᒻᒪᕆᐊᓘᓂᐊᕐᒪᑕ, ᐊᒥᓲᓂᖅᓴᒻᒪᕆᐅᒐᑦᑕ, ᓄᓇᕗᑦ ᒐᕙᒪᓐ ᐃᓄᖕᓂᒃ ᐊᐅᓚᑕᐅᓪᓚᕆᖕᓂᐊᖅᑐᖅ. ᓲᕐᓗ ᐊᑯᑭᑦᑐᐃᑦ, ᐃᓛ ᑲᓛᖦᖠᑦ ᓄᓇ ᑕᐃᓐᓇ ᑕᐅᑐᒃᖢᒍ, ᑕᐃᒪᓐᓇᑎᑐᑦ ᑎᒍᒥᐊᖅᑎᒋᓂᐊᖅᑐᒍᑦ. ᓲᕐᓗ ᐊᑯᑭᑦᑐᒥᐅᑦ ᐊᒃᑯᐊ ᑕᐅᑐᙳᐊᖅᖢᒋᑦ ᒪᓕᒐᓕᐅᖅᑎᓕᒫᖏᑦ ᑲᓛᖦᖠᐅᖏᓐᓇᕐᒪᑕ, ᐃᓛ ᐊᑯᑭᑦᑐᒥᐅᑕᐅᒻᒪᑕ. ᑖᓐᓇᓗ ᐅᖃᐅᓯᖓᑦ, ᐅᖃᐅᓯᓪᓚᕆᖓᑦ ᐊᑐᖅᑕᐅᓪᓚᕆᒃᖢᓂ ᒐᕙᒪᒃᑯᖏᓐᓂ, ᓄᓇᕗᑦ ᒐᕙᒪᒃ ᖃᓕᕈᑦᑕ, ᑕᐃᒪ ᐊᐅᓚᔪᓐᓇᓪᓚᕆᖕᓂᐊᖅᑐᖅ. ᐅᖃᐅᓯᓪᓚᕆᒃᐳᑦ ᐃᓄᒃᑎᑐᑦ ᑖᓐᓇ ᐅᖃᐅᓯᕆᔭᐅᓪᓚᕆᓪᓗᓂ. ᓲᕐᓗ ᑕᐃᒪ ᑕᐅᑐᙳᐊᖅᐸᒃᑐᖓᓕ ᐃᓛ ᓄᓇᕗᑦ ᒐᕙᒪᒃ ᖃᓕᕈᑦᑕ, ᓲᕐᓗ ᐊᒃᑯᐊ ᐊᑯᑭᑦᑐᒥᐅᑦ ᑕᑯᕙᓚᐅᖅᖢᒋᑦ ᐊᐅᓚᓂᖏᑦ ᑕᐃᒪᓐᓇᓪᓚᕆᒃ, ᐊᐅᓚᔪᓐᓇᓪᓚᕆᖕᓂᐊᖅᑐᒍᑦ. ᐱᓇᓱᐊᒻᒪᕆᒃᑯᑦᑕ ᓄᓇᕗᑦ ᒐᕙᒪᑦ ᐃᓄᓪᓚᕆᖕᓂᒃ ᐊᐅᓚᑕᐅᓂᐊᕐᒪᑦ. ᐄ ᒐᕙᒪᒃᑯᑦ ᐅᓇ ᓄᓇᖁᑎᐊᓗᒋᖕᒪᒍ ᐃᒪᓐᓇᐃᑦᑐᐊᓘᕗᖅ, ᐃᒪᓐᓇᐃᓕᔾᔮᖅᑰᙱᓪᓚᕆᒃᑐᒍᑦ ᐃᓄᖕᓂᒃ ᓇᐅᒃᑯᑐᐃᓐᓇᖅ ᒐᕙᒪᒃᑯᓪᓘᓐᓃᑦ ᐅᕘᓇᓗᓂ ᐊᖏᕈᑎᑦᑎᒍᑦ ᑎᒍᒥᐊᖅᑕᐅᓪᓚᕆᖕᓂᐊᖅᑰᒻᒪᑦ, ᓇᐅᒃᑯᑐᐃᓐᓇᖅ. ᑕᐃᒪ ᑕᐅᑐᙳᐊᖅᑕᕋᓕ ᐃᓛ. ᑖᓐᓇ ᐃᓛ ᐊᖏᕈᑎ ᐅᖃᖅᓯᒪᒻᒪᑦ ᑕᕝᕙᓂ ᐊᖏᕈᑎᐅᑉ ᐃᓗᐊᓂ. ᑖᓐᓇ ᓄᓇᖁᑎᕗᑦ, ᐃᓄᐃᑦ ᓄᓇᖁᑎᑖᕆᓪᓚᕆᓐᓂᐊᖅᑕᖓ ᒥᑭᖅᑰᔨᒐᓗᐊᕐᒪᑦ ᑕᕝᕙᓂ. ᑖᓐᓇᓕ ᒐᕙᒪᒃᑯᑦ ᓄᓇᖁᑎᑖᕆᓂᐊᖅᑕᖓ ᐊᖏᖅᑰᔨᓪᓗᓂ. ᑭᓯᐊᓂ ᐊᖏᕈᑎᓂᒃ ᐅᖃᖅᓯᒪᒻᒪᑦ. ᑕᕝᕙᓂ ᒐᕙᒪᒃᑯᑦ ᓄᓇᖁᑎᖓᑕ ᐃᓗᐊᓂᐅᒐᓗᐊᖅ ᓄᓇᕗᑦ ᐃᓗᐊᓂ ᐱᓕᕆᔪᖃᕐᓂᐊᑐᐊᖅᐸᑦ ᐊᖏᕈᑎ ᒪᓕᓪᓗᒍ ᐃᓄᐃᑦ ᓯᕗᓪᓕᖅᐸᐅᔾᔭᐅᙱᓐᓇᕆᐊᖃᕐᓂᐊᖅᑐᑦ ᑖᓐᓇ ᐊᖏᕈᑎ ᑕᐃᒪᓐᓇ ᐅᖃᖅᓯᒪᓪᓚᕆᒻᒪᑦ. ᑕᐃᒪᓐᓇ ᐊᑐᖅᑕᐅᙱᓐᓇᕆᐊᖃᕐᓂᐊᖅᑐᓂᓗ, ᐅᖃᖅᑲᐅᑎᓪᓗᒍ ᐹ ᑕᐃᒃᑯᐊ ᐊᖏᕈᑏᑦ ᒪᓕᑦᑕᐅᓗᑎᒃ ᑭᓯᐊᓂᐅᔭᕆᐊᖃᕐᓂᐊᕐᒪᑕ ᒐᕙᒪᒃᑯᓂᓪᓗ ᐊᓯᙳᖅᑕᐅᔭᕆᐊᖃᔾᔮᙱᒻᒪᑕ ᑕᕝᕙᓂ ᐱᖁᔭᕐᔪᐊᑉ ᐃᓗᐊᓃᓐᓂᐊᑎᓪᓗᒋᑦ ᐱᓕᕆᔪᒪᔪᖃᕐᓂᐊᖅᐸᑦ ᑖᒃᑯᐊ ᐊᖏᕈᑏᑦ ᒪᓕᑦᑕᐅᓗᑎᒃ ᑭᓯᐊᓂᐅᔭᕆᐊᖃᕐᓂᐊᕐᒪᑕ ᐅᖃᖅᓯᒪᔪᖃᕐᒪᑦ ᒐᕙᒪᒃᑯᑦ ᓄᓇᖁᑎᒋᒐᓗᐊᖅᐸᒍ ᓄᓇᕗᑦ ᐃᓗᐊᓃᑉᐸᑦ ᐃᓄᐃᑦ ᓯᕗᓪᓕᖅᐸᐅᔾᔭᐅᙱᓐᓇᕆᐊᖃᕐᓂᐊᖅᑐᑦ. ᑖᓐᓇ ᐊᖏᕈᑎᒦᑲᐅᑎᒋᑎᓪᓗᒍ ᒪᓕᑦᑕᐅᓗᓂ ᑭᓯᐊᓂᐅᔭᕆᐊᖃᖃᑦᑕᓂᐊᖅᑐᖅ. ᐊᐱᕆᔪᒪᔪᖓᓕ ᓲᕐᓗ ᐊᑯᑭᑦᑐᕐᒥᐅᑦ ᑲᓛᖦᖠᒥᐅᑦ ᓇᖕᒥᓂᖅ ᓄᓇᒥᖕᓂᒃ ᒐᕙᒪᖃᓪᓚᕐᒪᑕ, Labrador-ᒥ ᒫᓐᓇ ᐊᒻᒪ ᓇᖕᒥᓂᖅᑖᕋᓱᖕᓂᖅ ᐊᒻᒪ ᐊᑲᐅᙱᓕᐅᕈᑕᐅᒋᓪᓗᓂ. ᐹᓂᓗ Alaska-ᒥ, ᑕᐃᒃᑯᐊ ᓇᖕᒥᓂᖅ ᓄᓇᑖᓚᐅᖅᓯᒪᖕᒥᔪᑦ. ᑖᒃᑯᐊ ᑕᑯᓯᒪᔭᕗᑦ ᓇᖕᒥᓂᖅᑖᖃᑦᑕᖅᓯᒪᔪᑦ ᑕᐅᑐᒃᖢᒋᑦ ᐅᕙᒍᑦ ᓲᕐᓗ ᑭᖑᓪᓕᖅᐸᐅᖅᑰᔨᒐᑦᑕ ᓇᖕᒥᓂᖅᑖᕋᓱᐊᖅᖢᑕ. ᖃᓄᕐᓕᑭᐊᖅ ᑖᒃᑯᐊ ᑕᒪᕐᒥᒃ ᑕᐅᑐᒃᖢᓯᐅᒃ ᓄᓇᕗᑖᕋᓱᐊᖅᐸᒃᑐᑦ, ᓇᖕᒥᓂᖅᑖᕋᓱᐊᖅᐸᒃᑐᑦ. ᖃᓄᕐᓕᑭᐊᖅ ᐅᕙᒍᑦ ᐱᓇᓱᐊᖅᑕᕗᑦ ᑖᒃᑯᓇᙵᑦ ᐊᔾᔨᐅᙱᓚᖅ? ᐄ, ᐊᔾᔨᐅᙱᓛᓪᓚᕆᐅᕗᖅ ᐱᔾᔪᑎᒋᓪᓗᒍ, ᓯᕗᓪᓕᖅᐹᒥ, ᑕᒪᒃᑯᐊ ᑎᒥᖁᑎᒋᓂᐊᖅᑕᕗᓪᓕ ᓴᙱᓂᖃᓪᓚᕆᖕᒪᑕ. ᑕᐃᒃᑯᐊ ᓄᓇᑖᕌᓂᖃᑦᑕᖅᓯᒪᔪᐃᑦ ᐃᓄᕕᐊᓗᐃᑦ, Quebec-ᒥᐅᓪᓗ, Alaska-ᒥᐅᓪᓗ, ᓴᙱᓂᒻᒪᕆᖕᒥᒃ ᐃᒪᓐᓇ ᐅᖃᖃᑦᑕᕋᑦᑕ ᖃᓪᓗᓈᑎᑐᑦ decision making. ᓴᙱᓂᓪᓚᕆᖕᒥᒃ ᑎᒍᒥᐊᖅᑐᑦ. ᑕᐃᒪᓐᓇᐃᑦᑐᒥᒃ ᓯᕗᓪᓕᖅᐹᐸᓘᖅᑰᖅᖢᑕ ᓄᓇᑖᕋᓱᒃᐸᒃᑐᓂ ᑎᒍᓯᔪᓐᓇᖅᓯᒪᒐᑦᑕ. ᐱᖃᑖ ᑕᕆᐅᖅ. ᐃᓄᐃᑦ ᑕᕆᐅᕐᒥᐅᑕᓪᓚᕆᖕᒪᑕ. ᖃᒪᓂᑦᑐᐊᖅ ᑕᐃᓐᓇᑐᐊᖅ ᑕᕆᐅᕐᒥᐅᑕᐅᙱᑦᑐᑐᐊᖅᐸᓗᐊᖅᑰᒻᒪᑕ ᓄᓇᑦᑎᓐᓂᓕ ᑕᒫᓂ. ᑕᐃᒪ ᑕᕆᐅᖅ ᐱᔾᔪᑎᒋᓪᓗᒍ, ᑕᕆᐅᖅ ᓲᕐᓗ ᐊᐃᕕᔾᔪᑎᒋᔪᓐᓇᓚᐅᕐᒥᒐᑦᑎᒍᑦ, ᐃᓱᒪᓕᐅᕐᕕᒋᔪᓐᓇᖅᓯᓂᐊᕐᒥᔭᕗᑦ. ᑖᒃᑯᐊ ᑕᐅᑐᙳᐊᕆᓪᓗᒋᑦ ᐃᓛ ᒥᑭᒡᓗᑎᕚᓪᓕᕋᓱᙱᑕᒃᑲ ၵᕕᐱᐊᒻᒥᐅᑕᐃᑦ, ᐱᐅᔪᒥᑦᑕᐅᖅ ᐊᖏᕈᑎᑖᖅᓯᒪᖕᒪᑕ. ᑭᓯᐊᓂ ᑕᕆᐅᕐᒥᒡᓕ ᐊᐃᕕᔾᔪᑎᖃᕈᓐᓇᓚᐅᙱᒻᒪᑕ, ᓱᓕ ᒫᓐᓇᒧᑦ ᑎᑭᓪᓗᒍ ᑖᑦᓱᒥᖓ ᑕᕆᐅᕐᒥᐅᑕᐅᙱᒻᒪᑕᑦᑕᐅᖅ ၵᕕᐱᐊᒻᒥᐅᑕᐃᑦ ᑖᒃᑯᐊ. ᑖᑦᓱᒥᖓᑦᑕᐅᖅ ᐆᒃᑐᕋᓱᒃᓯᒪᔪᒐᓗᐊᖅ ᐊᖏᕈᑎᑖᖅᓯᒪᔪᓪᓕ ᑭᓯᐊᓂ ᐊᖏᕈᑎᑖᓚᐅᖅᓯᒪᔪᐃᑦ ᑕᕆᐅᕐᒥᒃ ᑎᒍᒥᐊᖅᑎᑕᐅᙱᓪᓗᑎᒃ. ᐅᕙᒍᑦ ᑎᒍᒥᐊᕈᓐᓇᖅᓯᒪᔪᒍᑦ ᑕᕆᐅᕐᒥᒃ. ᐊᒻᒪᓗ ᐱᖓᔪᐊᑦ ᒐᕙᒪᑖᕋᓱᖕᓂᖅ. ᑖᓐᓇ ᓯᕗᓪᓕᖅᐹᒥ ᒐᕙᒪᑖᕋᓱᖕᓂᖅ ᐊᖏᕈᑎᓂᖃᐃ ᑕᒫᓂ ᓄᓇᕗᑦ, ᐃᓛ ᓄᓇᑖᕋᓱᖃᑦᑕᖅᓯᒪᔪᓂᑦ ᓯᕗᓪᓕᖅᐹᖑᓪᓗᑕ ᒐᕙᒪᑖᕋᓱᖕᓂᕐᒥᒃ ᑎᒍᓯᓯᒪᒻᒪᕆᒃᑭᕗᒍᓪᓕ. ᑕᒡᕙᓂ ᐊᒡᓛᑦ ᐊᖏᕈᑎᑦᑎᓐᓂ ᐃᓗᐊᓂ ᑎᑎᕋᖅᓯᒪᔪᖅᑕᖃᖅᑐᖅ ᓇᐃᑦᑑᒐᓗᐊᖅ, ᐅᑯᐊ ᓄᓇᕗᑦ ᓇᖕᒥᓂᖅᑖᕋᓱᖕᓂᖅ ᐊᒻᒪᓗ ᒐᕙᒪᑖᕋᓱᖕᓂᖅ ᒪᓕᒐᓕᐅᖅᑕᐅᔭᕆᐊᖃᖅᑐᐃᑦ ᐊᑕᐅᑦᓯᒃᑯᑦ. ᓲᕐᓗ ᑕᕝᕙ ᐃᓕᑕᕆᔭᐅᓯᒪᓪᓚᕆᓕᓚᐅᖅᐳᕐᓕ ᐃᓄᐃᑦ ᒐᕙᒪᑖᕈᒪᓪᓚᕆᒃᑐᐃᑦᑕᐅᖅ. ᓯᕗᓪᓕᖅᐹᖑᓪᓗᑕ ᒐᕙᒪᑖᓪᓚᕆᖕᓂᖅ, ᐅᓇ ᒐᕙᒪᑖᕐᓂᕐᓕ ᐃᓄᑐᐃᓐᓇᐅᙱᑦᑐᓄᑦ ᑐᕌᖓᔫᒐᓗᐊᖅ ᑭᓯᐊᓂ ᐊᖏᕈᑎᑦᑎᓐᓂᑦᑕᐅᖅ ᐃᓄᑐᐃᓐᓇᕐᓄᑦ ᑐᕌᖓᔪᒧᑦ ᐃᓗᐊᓃᒻᒥᖕᒪᑦ. ᓯᕗᓪᓕᖅᐹᖑᖅᑰᕆᓪᓗᑕ ᑖᒃᑯᓄᖓ. ᑕᐃᒪ ᐊᔾᔨᐅᙱᓗᐊᔾᔮᐸᓗᖅᑰᔨᕗᖅ ᑖᓐᓇ ᐊᖏᕈᑎᕗᑦ ᐱᖓᓱᓗᐊᓂᒃ. ᑖᓐᓇ ᐃᓛ ᓴᙱᓛᖑᔾᔪᑎᒋᖅᑰᔨᔭᕗᑦ, ᑕᒡᕘᓇ ᐊᖏᕈᑎᑦᑎᓐᓂ ᓄᓇᕗᒻᒧᑦ ᑐᕌᖓᔪᖅ ᑖᓐᓇ. ᓄᓇᕗᑦ ᑮᓇᐅᔭᓕᕆᔨᒃᑯᖏᓐᓂ ᐃᑦᓴᕙᐅᑕᒋᔭᐅᒐᕕᑦ ᑕᐃᒃᑯᐊ $580 million ᐊᕐᕌᒍᓂ 14-ᓂ ᖃᐃᑕᐅᓂᐊᖅᑐᑦ ᐃᓄᓐᓄᑦ. ᖃᓄᕐᓕ ᑲᑎᒪᔭᕋᓛᖑᓪᓗᓯ ᐸᕐᓇᐃᖅᓯᓯᒪᕕᓯ ᑖᒃᑯᐊ ᑮᓇᐅᔭᑦ ᖃᓄᖅ ᐊᑐᖅᑕᐅᓂᐊᕐᒪᖔᑕ? ᐄ. ᐊᒃᓱᑦ. ᐄ, ᓱᓕ ᐸᕐᓇᒃᐸᓪᓕᐊᖏᓐᓇᖅᑐᒍᑦ ᐃᓛ ᑕᐃᒪᙵᑦ ᐃᒻᒪᖄ 1991-ᖑᑎᓪᓗᒍ ᐃᓛ ᐊᕐᕌᓂᓵᐸᓗᖅᑰᖅᑐᖅ. ᑖᒃᑯᐊ ᓄᓇᕗᑦ Trust-ᖑᓂᕋᖅᑕᐅᔪᐃᑦ ᑎᒍᒥᐊᖅᑏᑦ ᓴᖅᑭᓚᐅᖅᓯᒪᒐᑦᑕ. ᑕᐃᒪᙵᑦ ᐸᕐᓇᒃᐸᓪᓕᐊᒐᓱᐃᓐᓇᕋᑦᑕ. ᑕᐃᒪᓕ ᐃᓱᒪᒋᓯᒪᔭᕗᑦ ᑖᒃᑯᐊ ᓯᕗᓪᓕᖅᐹᒥ ᑕᐃᒪ $54 million-ᒥᒃ ᑎᒍᓯᑲᐅᑎᒋᓛᕋᑦᑕ ᐅᖓᑖᓃᑦᑐᖅ ᓇᓗᓇᕈᓐᓃᖅᑐᖅ. ᓲᖃᐃᒻᒪ ᐊᖏᕈᑎᕗᑦ ᒪᓕᒃᖢᒍ June 1, 1992-ᒥ ᐱᒋᐊᖅᖢᑎᒍᑦ 70,000 ᐅᖓᑖᓂ ᖃᐅᑕᒫᑦ ᑮᓇᐅᔭᖅᑖᖃᑦᑕᖅᓯᒪᒐᑦᑕ. ᐃᓛ ᓴᓂᕐᕙᒃᑕᐅᕙᓪᓕᐊᖏᓐᓇᖅᑐᖅ ᑎᒍᕙᓪᓕᐊᖏᑕᕋᓗᐊᖅᐳᑦ. $6 million-ᒥᒃ ᐃᓚᒃᑲᓐᓂᓛᕐᒪᑦ ᑕᐃᒪ, ᒪᒥᐊᓇᖅ, $20 million-ᒥᒃ ᐃᓚᒃᑲᓐᓂᓛᖅᑐᖅ ᑖᓐᓇ 580 million ᑕᐅᑐᙳᐊᖅᖢᒍ. ᐅᑯᐊ ᑕᐃᒪ ᐃᓱᒪᓐᓇᓗᐊᖅᑐᐃᑦ. ᑐᙵᕕᒃᑯᑦ ᐊᑐᖃᑦᑕᖅᓯᒪᔭᖓ ᑖᓐᓇ ᑮᓇᐅᔭᖅ $35 million-ᒥᒃ ᐊᑐᖅᓯᒪᓕᕐᒪᑦ ᑕᒫᓐᓇᒧᑦ, ᑖᓐᓇ ᐊᑮᑦᑑᔪᖅ ᐊᑭᓕᖅᐸᓪᓕᐊᒋᐊᖃᕐᓂᐊᖅᑐᖅ. ᐊᕐᕌᒍᑕᒫᐸᓗᖃᐃ ᐊᑭᓕᐊᕐᔪᖅᐸᓪᓕᐊᓂᐊᖅᑐᖅ ᐅᑭᐅᓂ 14-ᓂ ᐊᑭᓕᖅᓱᕐᒥᓗᒍ ᑮᓇᐅᔭᖅᑖᖅᐸᓪᓕᐊᑎᓪᓗᑕ ᐃᓚᖓ ᐊᑭᓕᖅᑑᑎᐅᓂᐊᕐᒪᑦ. ᐊᒻᒪᓗ ᑕᐃᒪ ᓇᓗᓇᐃᖅᓯᒪᓕᕐᒥᔭᕗᑦ, ᐅᑯᐊ ᑮᓇᐅᔭᓂᒃ ᓲᕐᓗ ᓴᓂᕐᕙᐃᓯᒪᒋᐊᖃᕐᓂᐊᕐᒥᔪᒍᑦ ᑮᓇᐅᔭᓂᒃ, ᑮᓇᐅᔭᖅᑖᖃᑦᑕᓕᕈᑦᑕ, ᒪᑯᐊ ᐃᓐᓇᖅᓯᐅᑏᑦ, ᐃᓄᖕᓄᑦ ᐃᓐᓇᐅᔪᓄᑦ ᑮᓇᐅᔭᓂᒃ ᓴᓂᕐᕙᐃᔪᒪᓂᐊᕐᒥᒐᑦᑕ, ᐃᑲᔫᑎᒃᓴᐅᓂᐊᖅᑐᓂᒃ. ᐊᒻᒪᓗ ᒪᑯᓄᖓ ᐊᖑᓇᓱᒃᑎᓄᑦ, ᐊᖑᓇᓱᒃᑎᑐᐃᓐᓇᐅᔪᒪᔪᓄᑦ ᑮᓇᐅᔭᒥᒃ ᓴᓂᕐᕙᐃᔪᒪᖕᒥᔪᒍᑦ. ᐃᓄᐃᑦ ᐊᒥᓱᒻᒪᕆᒃ ᐊᖑᓇᓱᒍᓐᓇᑦᓯᐊᖅᑐᐃᑦ ᑮᓇᐅᔭᖃᙱᑐᐃᓐᓇᒧᑦ ᐊᖑᓇᓱᒍᓐᓇᕐᓂᕐᒥᓂᒃ ᐊᑐᖃᑦᑕᕈᓐᓃᕐᒪᑕ. ᑖᓐᓇ ᐱᔾᔪᑎᒋᓗᐊᖅᖢᒍ ᑮᓇᐅᔭᓂᒃ ᓴᓂᕐᕙᐃᔪᒪᖕᒥᔪᒍᑦ. ᐊᒻᒪᓗ ᑕᐃᒪ ᒪᑯᐊ ᐃᓅᓯᓕᕆᓂᖅ. ᑕᒪᓐᓇ ᐃᓱᒫᓗᒋᔭᐅᓯᒪᖃᑦᑕᓕᕐᒥᖕᒪᑦ ᐊᑯᓂᒻᒪᕆᐅᔪᐃᑦ ᓲᕐᓗ ᒪᑯᐊ ᐃᓄᐃᑦ ᐱᔾᔪᑎᒋᓗᐊᖅᖢᒋᑦ. ᐃᖕᒥᓂᑐᖁᑉᐸᓪᓕᐊᔪᓪᓗ, ᐋᖓᔮᕐᓇᖅᑐᕐᓗ ᒪᓐᓇ, ᓲᕐᓗ ᑕᒪᒃᑯᐊ ᐃᓅᓯᓕᕆᓂᖅ. ᑕᐃᒪᓐᓇᐃᑦᑐᒧᑦᑕᐅᖅ ᑐᕌᖓᓗᐊᖅᑐᓂᖃᐃ ᑮᓇᐅᔭᒥᒃ ᓴᓂᕐᕙᐃᔪᒪᓯᒪᖕᒥᔪᒍᑦ. ᐊᒻᒪᓗ ᓇᓗᓇᙱᑦᑐᖅ ᑕᒪᒃᑯᐊ ᐊᕕᒃᑐᖅᓯᒪᔪᐃᑦ ᑮᓇᐅᔭᓂᒃ ᑐᓂᔭᐅᖃᑦᑕᕆᐊᖃᕐᓂᐊᖅᑐᐃᑦ ᓲᕐᓗ ᕿᑭᖅᑖᓗᒃ, ᑭᕙᓪᓕᖅ, ᕿᑎᕐᒥᐅᑦ. ᒪᑯᓄᖓ ᐃᓄᑐᐃᓐᓇᕐᓄᑦ ᐊᑑᑎᖃᕈᓐᓇᕐᓂᐊᖅᑐᑦ, business-ᑖᕈᒪᔪᖅᑕᖅᐸᑦ ᐃᓛ ᑖᒃᑯᐊ ᑐᓂᖃᑦᑕᕐᓂᐊᖅᑕᕗᑦ ᑖᒃᑯᐊ ᐊᕕᒃᑐᖅᓯᒪᔪᑦ ᐱᖓᓱᑦ. ᐊᔾᔨᒌᙱᑦᑐᓄᑦ ᐊᑑᑎᖃᕈᓐᓇᕐᓂᐊᕐᒪᑦ. ᐊᒻᒪᑦᑕᐅᖅ ᑕᐃᒪ ᐊᑕᐅᓯᖅ ᐃᓱᒪᒋᓯᒪᖕᒥᔭᕗᑦ ᒪᑯᐊ ᒪᒃᑯᒃᑐᐃᑦ ᐱᔾᔪᑎᒋᓪᓗᒋᑦ ᐃᓕᓐᓂᐊᕆᐊᒃᑲᓐᓂᕈᒪᔪᐃᑦ, ᐃᓕᓐᓂᐊᕐᓂᖓ ᖁᑦᓯᒃᓯᕚᓪᓕᕈᒪᔭᖓᑦ, ᑕᐃᒪᓐᓇᐃᑦᑐᓂᒃᑕᐅᖅ ᑮᓇᐅᔭᓂᒃ ᓴᓂᕐᕙᐃᔪᒪᓯᒪᖕᒥᔪᒍᑦ. ᓲᕐᓗ ᐅᖃᖅᑕᐅᕙᒃᑐᐃᑦ, ᑭᓱᓂᒃᑯᐊ, ᐃᓛ, ᐃᓕᓐᓂᐊᒃᑲᓐᓂᕈᒪᔪᓄᑦ. ᓲᕐᓗ ᑕᒪᒃᑯᐊ ᒪᒃᑯᒃᑐᒍᑦ ᐃᓕᓐᓂᐊᑦᑎᐊᖅᓯᒪᓗᑎᒃ ᒐᕙᒪᖃᕐᓂᐊᓕᕈᑦᑕ ᓲᕐᓗ ᐊᑑᑎᖃᑦᑎᐊᓪᓚᕆᖕᒥᖕᒪᑦ, ᐃᓕᓐᓂᐊᑦᑎᐊᖅᓯᒪᒋᐊᖃᕐᒥᖕᒪᑕ. ᐃᓛ ᑕᒪᓐᓇ ᖃᓪᓗᓇᐅᔭᑐᐃᓐᓈᓗᓐᓂᕐᒥᒃ ᐃᓱᒪᓗᐊᙱᓐᓂᖅᓴᐅᓂᐊᖅᑰᖅᑐᐃᑦ ᓄᓇᕗᑦ ᒐᕙᒪᒃᑰᒐᓗᐊᑦ ᑭᓯᐊᓂ ᑕᒪᓐᓇ ᐊᑐᐃᓐᓇᕐᓂᐊᕐᒥᖕᒪᑦ ᑕᐅᕗᖓ. ᐊᑑᑎᖃᕐᓂᖅᓴᐅᓂᐊᕐᒪᑦ. ᐄ ᑖᒃᑯᓄᖓᓗᐊᖅ ᐃᓱᒪᓯᒪᓗᐊᖅᑐᒍᑦ ᓇᓗᓇᐃᔭᖅᓯᒪᔭᕗᑦ ᐊᒻᒪᓗ ᑕᐃᒃᑯᐊ ᖃᓄᖅ ᑮᓇᐅᔭᖅ ᐊᑐᒻᒪᕆᖕᓂᐊᕐᓂᖓᓂᒃ ᓇᓗᓇᐃᔭᖅᑎᐅᓂᐊᖅᑐᐃᑦ ᑕᐃᒃᑯᓄᖓ ᐃᓚᖏᑦ ᑐᓂᓯᒪᓂᖅᓴᐅᖅᑰᕋᑦᑎᒍᑦ, ᒪᑯᐊ ᐃᓱᒫᓗᒋᔭᐅᕙᒃᑐᐃᑦ ᐊᑐᓂᒃ ᐃᓅᓗᑕ ᑮᓇᐅᔭᖅᑖᓛᖅᐱᑕ ᑖᓐᓇ ᐊᐱᖅᑯᑕᐅᖃᑦᑕᖅᓯᒪᔪᖅ ᐊᒥᓱᔭᖅᖢᓂ ᐳᓚᕋᖅᑎᓪᓗᑕ ᐅᕙᖓ ᐃᓄᒻᒪᕆᑐᐃᓐᓇᐅᓗᖓ ᑮᓇᐅᔭᖅᑖᓛᖅᐳᖓ ᑖᓐᓇ ᑕᐃᒃᑯᓇᙵᑦ ᑮᓇᐅᔭᓂᒃ ᓇᓗᓇᐃᔭᖅᑎᐅᓂᐊᖅᑐᓂᑦᑕᐅᖅ ᑖᓐᓇ ᐋᖅᑭᒃᑕᐅᔪᓐᓇᕐᓂᐊᖅᑐᖅ. ᐄ ᑕᐃᒪᓐᓇ ᐋᖅᑭᒃᓯᒪᔭᖅᑐᒍᑦ. ᓇᓗᙱᖦᖢᑕᓗ ᐅᑭᐅᓂᒃ ᓯᕗᓪᓕᖅᐹᐸᓗᖕᓂᖃᐃ ᐱᖓᓲᓂᐊᖅᑐᓂᒃ ᑮᓇᐅᔭᖅᑖᖃᑦᑕᓕᖅᑎᓪᓗᑕ ᑖᒃᑯᐊ ᑮᓇᐅᔭᖅᑖᕆᕙᒃᑕᕗᑦ ᐊᒡᓛᑦ ᒥᑭᓗᐊᕌᕐᔪᖕᓂᐊᖅᑰᔨᔪᐃᑦ. ᒥᑭᓗᐊᖅᑰᔨᓂᐊᕋᓗᐊᖅᐸᑕ ᒐᕙᒪᒃᑯᓐᓂ ᐊᑐᒃᑲᓐᓂᕈᓐᓇᕐᓂᐊᕋᑦᑕ ᑮᓇᐅᔭᐃᑦ ᑕᐃᒪ ᖃᐃᓂᐊᖅᑐᑦ ᐃᓱᒪᒋᓪᓗᒋᑦ ᐊᖏᕈᑎᕗᑦ ᑕᕝᕙᓂ ᓇᓗᓇᐃᔭᖅᓯᒫᓂᖕᒪᑦ ᓯᕗᓪᓕᖅᐹᓂᒃ ᐅᑭᐅᓂᒃ ᑮᓇᐅᔭᓂᒃ ᑎᒍᓯᒃᑲᓐᓂᕈᓐᓇᕐᓂᖅᐳᑦ ᐊᔪᙱᑎᑕᐅᓂᐊᕋᑦᑕ. ᐊᒻᒪᓗ ᑖᒃᑯᐊ ᑮᓇᐅᔭᐃᑦ ᑎᒍᕙᓪᓕᐊᔭᕗᑦ ᐊᑐᑲᐅᑎᒋᖃᑦᑕᔾᔮᙱᓐᓇᑦᑎᒍᑦ. ᑮᓇᐅᔭᐃᑦ ᑖᒃᑯᐊ ᑎᒍᕙᓪᓕᐊᔭᕗᑦ ᐊᕐᕌᒍᑕᒫᖅ ᑐᖅᑯᖃᑦᑕᕐᓂᐊᖅᑕᕗᑦ invest-ᓲᕐᓗ ᖃᓪᓗᓈᑎᑐᑦ. ᐊᒻᒪᓗ ᓇᓗᓇᐃᔭᖅᓯᒪᓪᓗᑕ ᑕᒪᒃᑯᓄᖓ ᐊᓯᐅᔨᔪᓐᓇᙱᑦᑐᓄᑦ ᑐᖅᑯᖃᑦᑕᕐᓂᐊᖅᑕᕗᑦ ᑮᓇᐅᔭᐃᑦ. ᑭᓯᐊᓂ ᑕᐃᒪ ᕿᑐᕐᒦᐅᑐᐃᓐᓇᖅᑕᖏᓐᓂᒃ ᐊᑐᕐᓂᖅᓴᐅᔪᒪᒐᑦᑕ. ᑮᓇᐅᔭᓪᓚᑦᑖᖅ ᑖᓐᓇ ᐊᕐᕌᒍᑕᒫᖅ ᑎᒍᕙᓪᓕᐊᔭᕗᑦ ᐊᒃᑐᓗᐊᕈᒪᙱᓐᓇᑦᑎᒍᑦ. ᐱᔾᔪᑎᒋᓪᓗᒍ, ᐅᕙᑦᑎᓐᓄᑐᐃᓐᓇᖅ ᐊᑑᑎᖃᔾᔮᙱᒻᒪᑦ, ᓯᕗᓂᒃᓴᑦᑎᓐᓄᑦ ᑕᐅᕗᖓ ᐊᑑᑎᖃᕆᐊᖃᕐᓂᖓ ᐱᔾᔪᑎᒋᓪᓗᒍ, ᑮᓇᐅᔭᓪᓚᑦᑖᖅ ᑖᓐᓇ ᐊᒃᑐᙱᓐᓇᕈᒪᔭᕗᑦ ᑕᐅᕗᖓ. ᕿᑐᕐᒦᐅᑐᐃᓐᓇᖅᑕᖏᓐᓂᒃ ᐊᑐᑐᐃᓐᓇᕐᓗᑕ ᐱᕈᖅᐸᓪᓕᐊᖏᓐᓇᕐᓂᐊᕐᒪᑦ. ᑮᓇᐅᔭᓪᓚᑦᑖᖅ ᑖᓐᓇ ᐃᒻᒪᖄ ᐅᖃᖅᑲᐅᑎᓪᓗᖓ ᓯᕗᓪᓕᖅᐹᒥ ᐅᑭᐅᓂᒃ ᐊᑐᕐᕕᖃᑦᑕᕆᐊᖃᕐᓂᐊᖅᑕᕗᑦ ᑭᓯᐊᓂ ᐅᑭᐅᑕᓪᓕᒪ ᐱᐊᓂᓚᐅᖅᑎᓪᓗᒋᑦ ᑖᓐᓇ ᐊᒃᑐᙱᒥᐊᕐᓗᒍ ᑮᓇᐅᔭᖅᑖᕆᖃᑦᑕᕐᓂᐊᖅᑕᕗᑦ ᐊᕐᕌᒍᑕᒫᖅ ᓈᒻᒪᒃᓯᓂᐊᖅᑐᑦ ᑕᐃᒃᑯᐊ ᕿᑐᕐᖓᖅᑕᖏᑦ ᑖᒃᑯᓇᙵᖓ ᐊᑐᕐᓂᖅᓴᐅᖃᑦᑕᕆᐊᖅᑐᒍᑦ. ᑕᐃᒃᑯᐊ ᐃᓄᐃᑦ ᐃᓚᖏᑦ ᐃᓱᒪᖃᑦᑕᖅᓯᒪᒻᒪᑕ ᑖᓐᓇᒎᖅ ᐊᖏᖃᑎᒌᒍᑎ ᐊᑎᓕᐅᖅᑕᐅᑐᐊᖅᐸᑦ ᑮᓇᐅᔭᕐᒥᑦ ᐴᖅᓯᔪᖃᕐᓂᐊᕐᒥᑦ ᐃᒃᐱᐊᔪᖓᓄᑦ ᒫᓐᓇ ᑕᐃᒪ ᐋᖅᑭᒃᓯᒪᔪᖃᙱᑦᑐᖅ. ᐄ, ᐋᖅᑭᒃᓯᒪᔪᖅᑕᖃᙱᑦᑐᖅ ᐃᓛ ᑕᐃᒃᑯᓇᙵ ᐅᖃᖅᑲᐅᑎᓪᓗᖓ ᐃᓱᒪᓕᐅᖅᑎᐅᓂᐊᖅᑐᓂᒡᓕ ᓲᕐᓗ ᑐᓂᖃᑦᑕᕐᓂᐊᖅᑕᑦᑎᓐᓂ ᑮᓇᐅᔭᓂᒃ ᑕᐃᒃᑯᐊ ᐃᓱᒪᓕᐅᕐᓂᖅᓴᐅᓇᔭᕐᒪᑕ. ᑕᐃᒪ ᐃᓛ ᓲᕐᓗ ᑖᒃᑯᐊ ᐊᖏᕈᑎ ᐅᓪᓗᒥᐅᔪᖅ ᐊᑐᖅᐸᓪᓕᐊᕋᐅᔭᓕᕋᑦᑎᒍ, ᐃᓚᖏᑦ ᐊᑐᖅᐸᓪᓕᐊᓕᕆᐊᕋᑦᑎᒍ ᓲᖃᐃᒻᒪ ᑕᐃᒫᒃ ᑭᓯᐊᓂᐅᒻᒪᑦ. ᑕᐃᑲᓂ ᓂᕈᐊᕈᑕᐅᓚᐅᖅᑎᓪᓗᒋᑦ ᑭᖑᓂᖓᒍᑦ ᐊᑐᕋᓱᑉᐸᓪᓕᐊᓕᑕᐃᓐᓇᕐᓗᒋᓪᓗ ᐃᓚᖓᒍᑦ ᑭᖑᕙᕐᓂᖃᕐᓂᐊᕐᒥᒐᑦᑕ ᓇᓗᓇᙱᑦᑐᖅ. ᒫᓐᓇᐅᔪᒥᓕ ᐃᓚᖏᑦ ᐅᓪᓗᒥᐅᔪᖅ ᐊᑐᓕᕇᕋᑦᑎᒍ. ᐊᖏᕈᑎ ᐃᓗᐊᓃᑦᑐᖅ ᐊᑐᒻᒪᕆᙱᑕᕋᓗᐊᕗᑦ ᑭᓯᐊᓂ ᓲᕐᓗ ᐸᕐᓇᐸᓪᓕᐊᔪᓂᒃ ᐱᑕᖄᓂᒻᒪᑦ. ᑖᒃᑯᐊ ᑮᓇᐅᔭᓂᒃ ᐸᐸᑦᑎᔨᐅᔪᑦ, ᐸᕐᓇᐃᕙᓪᓕᐊᔪᑦ, ᑮᓇᐅᔭᖅ ᖃᓄᖅ ᐊᐅᓚᑕᐅᓂᖃᕈᒫᕐᒪᖔᑕ, ᐊᖏᕈᑎ ᐃᓗᐊᓃᑦᑐᓂᒃ ᐊᑐᖅᐸᓪᓕᐊᓕᖅᑐᑦ, ᐊᒻᒪᓗ ᖃᐅᔨᒪᓪᓗᑕ ᐆᒪᔪᓕᕆᔨᕐᔪᐊᓂᒃ ᐸᕐᓇᐃᔩᔪᓂᒃ ᓴᖅᑭᔮᖅᑐᖃᓕᖅᑐᖅ, ᐊᖏᕈᑎᑦᑕᐅᖅ ᒪᓕᑦᑐᒋᑦ ᐸᕐᓇᑕᐅᕙᓪᓕᐊᔭᕆᐊᖃᕐᓂᖏᑦ. ᑖᒃᑯᐊ ᐅᖃᐅᓯᕆᔭᖏᑉᐸᑦ ᑮᓇᐅᔭᐃᑦ, ᑖᒃᑯᐊᓕ ᑮᓇᐅᔭᓂᒃ ᑎᒍᒥᐊᖅᑎᐅᔪᑦ ᓲᕐᓗ, ᑖᒃᑯᐊ ᑮᓇᐅᔭᑦ ᓄᖑᑉᐸᓪᓕᐊᔭᕆᐊᖃᙱᓐᓂᖏᓐᓂᒃ ᐸᐸᑦᑎᔨᐅᓂᐊᕐᒪᑕ. ᓲᕐᓗ ᑕᒪᒃᑯᐊ ᑐᓂᔭᐅᕙᓐᓂᐊᑐᓪᓕ ᐊᐅᓚᑦᑎᔨᐅᔪᑦ ᑕᒪᔾᔭ ᐃᓱᒪᓕᐅᖅᑎᓪᓚᕆᐅᓂᐊᖅᑐᑦ ᑮᓇᐅᔭᑦ ᑖᒃᑯᐊ ᑭᒃᑯᓐᓄᑦ ᐊᑐᖅᑕᐅᓂᐊᕐᒪᖔᑕ, ᖃᓄᐃᑦᑐᓄᓪᓗ ᐊᑐᖅᑕᐅᓂᐊᕐᒪᖔᑕ, ᑎᒥᑕᖃᐅᒃᑲᓐᓂᖃᑦᑕᓂᐊᕐᒪᑦ ᑖᒃᑯᓇᙵᑦ ᐃᓱᒪᓕᐅᖅᑎᒻᒪᕆᐅᔪᓂᒃ ᑎᒥᓂᒃ, ᑮᓇᐅᔭᓂᒃ, ᑭᒃᑯᓐᓄᑦ ᐊᑐᖅᑕᐅᓂᐊᖅᑐᓂᒃ ᐋᖅᑭᑦᑎᕆᔨᐅᔪᓂᒃ ᐃᒪᓐᓇ ᓲᕐᓗ. ᑖᓐᓇ ᐃᓛ ᑮᓇᐅᔭᖅ ᓄᖑᑎᓐᓇᓱᐊᑐᐃᓐᓇᕐᓗᒍ ᐱᔭᕆᐊᖃᑦᑎᐊᕋᓐᓇᑕ ᓲᕐᓗ ᐅᖃᖅᑲᐅᑎᓪᓗᒍ ᑮᓇᐅᔭᓂᒃ ᑖᒃᑯᐊ ᓲᕐᓗ ᐱᕈᖅᐸᓪᓕᐊᔾᔪᑎᒋᔭᖏᑦ ᑭᓯᐊᓂ ᐊᑐᕐᓂᖅᓴᐅᓂᐊᕋᑦᑎᒍ ᐅᓇ ᐱᔾᔪᑎᒋᓪᓗᒍ, ᑖᒃᑯᐊ ᑮᓇᐅᔭᐃᑦ ᐊᕐᕌᒍᓂ ᐅᑭᐅᓂ 40-ᑐᐃᓐᓇᕐᓂ ᑐᓂᐅᖅᑲᖅᑕᐅᕙᓪᓕᐊᓂᐊᕐᒪᑕ ᐅᕙᑦᑎᓐᓄᑦ. ᑕᐃᒪᐃᓐᓂᖓᓄᑦ ᑖᓐᓇ ᐱᕈᖅᐸᓪᓕᐊᑎᓐᓇᓱᐃᓐᓇᕆᐊᖃᕐᓂᐊᕋᑦᑎᒍ ᑖᕗᖓ ᐃᖏᕐᕋᐃᓐᓇᖁᓪᓗᒍ, ᑖᕗᖓᓕᒫᖅ ᐊᑐᐃᓐᓇᖅᑎᒐᓱᒍᓐᓇᕐᓂᐊᕋᑦᑎᒍ ᑭᖑᕚᒃᓴᑎᓐᓄᑦ, ᑕᐃᒪᓐᓇ ᑭᓯᐊᓂ ᐃᖏᕐᕋᑦᑎᐊᕈᓐᓇᓂᐊᕐᒪᑦ ᑖᒃᑯᐊ ᐸᐸᑦᑎᔨᐅᔪᑦ ᖃᐅᔨᒪᑦᑎᐊᓪᓚᕆᒐᓱᒋᐊᖃᕐᓂᐊᕐᒪᑕ ᑮᓇᐅᔭᑦ ᖃᓄᖅ ᑖᒃᑯᓂᖓ ᑐᓂᐅᖅᑲᐃᕕᐅᕙᓪᓕᐊᔪᓄᑦ ᐊᑐᖅᑕᐅᑦᑎᐊᕋᓗᐊᕐᒪᖔᑕ ᓲᕐᓗ, ᑖᒃᑯᐊᑦᑕᐅᖅ ᑐᓂᐅᖅᑲᖅᑕᐅᕙᓪᓕᐊᔪᑦ ᑮᓇᐅᔭᓂᒃ ᑎᒥᐅᔭᕇᖅᑐᑦ ᐃᓚᖏᑦ ᓲᕐᓗ ᐅᖃᐅᓯᕆᖅᑲᐅᔭᖏᑦ ᑲᑐᔾᔨᖃᑎᒌᖑᔪᖅᑲᐃ ᐊᕕᑦᑐᖅᓯᒪᔪᓂᒃ ᑖᒃᑯᐊ ᐊᖅᑯᑎᐅᖃᑕᐅᓂᖅᐹᓪᓚᕆᐅᓂᐊᖅᑐᑦ ᓇᓗᓇᙱᑦᑐᓂᒃ, ᑎᒥᖁᑎᖃᐅᓂᐊᕆᓪᓗᑎᓪᓗ ᐊᔾᔨᒌᙱᑦᑐᓂᒃ. ᑕᒪᓐᓇ ᐃᖏᕐᕋᓂᕆᔭᖓᑦ ᑖᒃᑯᓇᙵᑦ ᑮᓇᐅᔭᓂᒃ ᐸᐸᑦᑎᔨᐅᔪᓂᒃ ᓄᐊᓴᐃᔨᐅᔪᓂᒃ ᑕᑯᓐᓇᖅᑕᐅᖃᓯᐅᔾᔭᐅᖃᑦᑕᓂᐊᕐᒪᑕ ᑖᒃᑯᐊ ᑮᓇᐅᔭᓂᒃ ᑐᓂᔭᐅᕙᑦᑐᑦ. ᑕᒪᓐᓇ ᐊᒃᓱᒻᒪᕆᐊᓗᒃ ᐃᒪᓐᓇ ᑖᒃᑯᐊ ᑮᓇᐅᔭᓂᒃ ᐸᐸᑦᑎᔨᐅᔪᑦ, ᑮᓇᐅᔭᖅ ᓄᖑᑉᐸᓪᓕᐊᑐᐃᓐᓇᓲᖑᒻᒪᑦ ᖃᖓᓕᒫᒃᑯᑦ ᖃᓄᖅ ᐃᖏᕐᕋᐃᓐᓇᕈᓐᓇᕐᒪᖔᑦ ᑖᒃᑯᐊ ᖃᐅᔨᒪᔨᑦᑕᓪᓚᕆᐅᔭᕆᐊᖃᕐᓂᐊᖅᑐᑦ. ᑖᔅᓱᒥᖓ ᑮᓇᐅᔭᒥᒃ ᐃᒪᓐᓇ ᓄᖑᑉᐸᓪᓕᐊᑐᐃᓐᓇᓕᙱᒃᑲᓗᐊᕐᒪᖔᑦ ᖃᐅᔨᒪᔭᐅᔭᕆᐊᖃᓪᓚᕋᓐᓂᐊᖅᑐᖅ ᑐᓂᐅᖅᑲᖅᑕᐅᕙᓪᓕᐊᔪᑦ ᐱᔾᔪᑎᒋᓪᓗᒋᑦ. ᐊᒃᓱ. ᐃᓱᒪᒋᓕᖅᑕᒃᑯᓪᓕ, ᓯᕗᓂᒃᓴᑦᑎᓐᓂ ᒪᒃᑯᒃᑐᐃᑦ ᐊᒃᓱᐊᓗᒃ ᐃᓕᓐᓂᐊᖅᓯᒪᔭᕆᐊᖃᕐᓂᐊᖅᑐᑦ. ᒪᒥᐊᓇᖅ. ᐊᑎᐊᖅ ᑕᐃᒪ ᐃᓕᓐᓂᐊᕐᓂᓕᕆᖅᑲᐅᒻᒥᒐᔅᓯ. ᑖᓐᓇᓕᑭᐊᖅ ᒫᓐᓇ ᐃᓕᓐᓂᐊᕐᓂᐅᔪᖅ ᓄᓇᕗᑦ ᓯᕗᓂᒃᓴᕗᑦᒥ ᐊᑎᖃᖅᑐᖅ ᒪᒃᑯᒃᑐᓄᑦ ᐃᓄᖕᓄᑦ ᐃᓕᓐᓂᐊᕐᕕᐅᓲᖅ ᐋᑐᕚᒥ. ᑖᓐᓇᓕᑭᐊᖅ ᒪᑭᑕᑎᑕᐅᖏᓐᓇᕐᓂᐊᖅᐹᖅ ᐅᕝᕙᓘᓐᓃᑦ ᐊᓯᔾᔨᕋᔭᖅᐱᓯᐅᒃ, ᖃᓄᕐᓕᑭᐊᖅ ᓯᕗᓂᒃᓴᖃᖅᐸ ᑖᓐᓇ ᐃᓕᓐᓂᐊᕐᕕᐅᖃᑦᑕᖅᑐᖅ? ᑕᐃᒪ ᑖᓐᓇ ᐅᓪᓗᒥᐅᔪᖅ ᐃᖏᕐᕋᓂᖃᖅᑐᖅ, ᑐᙵᕕᒃᑯᑦ, ᑕᒪᑐᒥᖓ ᓴᖅᑭᑦᑎᒋᐊᐸᓪᓕᐊᓕᓚᐅᖅᓯᒪᒐᑦᑕ ᐱᔾᔪᑎᒋᓪᓗᒍ ᐃᓕᓐᓂᐊᖅᐸᓪᓕᐊᓯᒪᔪᖃᕆᐊᖃᓕᕐᒪᑦ ᐅᓪᓗᒥᐅᔪᖅ. ᑖᒃᑯᐊ ᐊᖏᕈᑏᑦ ᑲᔪᓯᕙᓪᓕᐊᓂᐊᖅᑎᓪᓗᒋᑦ ᓲᖃᐃᒻᒪ ᒪᒃᑯᒃᑐᐃᑦ ᐃᓕᓐᓂᐊᖅᓯᒪᔭᕆᐊᖃᓪᓚᕋᓐᓂᐊᕐᒪᑕ ᐃᓛ. ᐊᒻᒪ ᐊᐃᕙᔾᔪᑎᖃᕋᓱᐊᖅᓯᒪᒻᒥᒐᑦᑕ ᑕᒪᑐᒧᖓ ᑮᓇᐅᔭᒥᒃ ᖃᓄᖅ ᐃᓕᓐᓂᐊᒃᑲᓐᓂᕈᒪᖃᑦᑕᓂᐊᖅᑐᓂᒃ ᐅᖃᐅᓯᕆᖅᑲᐅᔭᖓ ᐹᖅ. ᑖᓐᓇ ᐊᓯᐊᒎᖓᔪᕐᓕ ᑖᔅᓱᒪ 580 million ᐊᓯᐊᒎᖓᔪᒥᒃ ᑮᓇᐅᔭᒥᒃ ᑎᒍᓯᓇᓱᐊᒃᑲᓐᓂᖅᓯᒪᒐᑦᑕ ᐃᓕᓐᓂᐊᒃᑲᓐᓂᕈᒪᖃᑦᑕᓂᐊᖅᑐᓄᑦ, ᐊᔾᔨᒌᙱᑦᑐᓄᑦ ᐃᓕᓐᓂᐊᒃᑲᓐᓂᕈᒪᖃᑦᑕᓂᐊᖅᑐᓄᑦ ᑕᒪᓐᓇ ᓄᓇᕗᑦ ᐱᔾᔪᑎᒋᓪᓗᒍ. ᑕᐃᒪ ᑕᕝᕙᓂ ᑮᓇᐅᔭᖅᑕᖃᑎᑕᐅᒃᑲᓐᓂᕈᓐᓇᓂᐊᖅᑐᖅ ᑕᕝᕙᓂ ᐊᐃᕙᓂᕆᓯᒪᔭᑦᑕ ᓯᓚᑖᒎᕌᕐᔪᒃᑐᒥᒃ ᑐᔅᓯᕋᒃ ᐊᐃᕙᔾᔪᑎᖃᒃᑲᓐᓂᕋᓱᐊᓚᐅᖅᓯᒪᒐᑦᑕ ᑕᒪᑐᒧᖓ ᑐᕌᖓᓂᐊᖅᑐᒥᒃ. ᐃᓕᓐᓂᐊᒃᑲᓐᓂᕈᒪᖃᑦᑕᓂᐊᖅᑐᓄᑦ, ᐃᓕᓐᓂᐊᕆᒃᑲᓐᓂᕈᒪᖃᑦᑕᓂᐊᖅᑐᓄᓪᓗ ᐅᕝᕙᓘᓐᓃᑦ ᐊᐅᓚᑦᑎᔨᐅᔪᑦ, ᑎᒥᐅᔪᑦ, ᖃᓄᖅ ᐃᓕᓐᓂᐊᒃᑲᓐᓂᕈᒪᖃᑦᑕᕐᓂᐊᕐᓂᖏᓐᓂᒃ ᐱᔾᔪᑎᒋᓪᓗᒍ ᑕᒪᓐᓇ ᑮᓇᐅᔭᓂᒃ ᒪᓂᒻᒪᑕᐅᔾᔪᑎᒋᒃᑲᓐᓂᕈᓐᓇᓂᐊᖅᑕᕗᑦ ᑕᒪᓐᓇ ᑲᔪᓯᔪᒪᓂᐅᑉᐸᑦ. ᐊᒃᓱᑦ. ᓲᕐᓗ ᓄᑕᕋᕈᓘᓪᓗᖓ ᐃᖅᑲᐅᒪᒐᒪ ᔮᓐ ᐊᒪᕈᐊᓕ ᒪᒃᑯᒃᑐᓐᓈᖑᓪᓗᓂ, ᓄᓇᕗᓪᓕᕆᖃᑦᑕᓕᖅᑎᓪᓗᒍ ᐃᓄᓕᒫᑦ ᓇᒥᑐᐃᓐᓇᖅ ᓲᕐᓗ ᐱᓱᑐᐃᓐᓇᕐᓗᓂ ᓴᙱᓂᕐᒥᒃ ᐱᑕᖃᓚᐅᕐᒪᑦ ᐱᔪᒪᔪᐊᓗᒃ ᓄᓇᕗᑦᑖᕈᒪᔪᖅ ᐃᒪᓐᓇ. ᐊᒃᓱᕈᕐᓂᖏᑦ ᓇᓗᓇᓚᐅᙱᒻᒪᑕ. ᓯᕗᓂᒃᓴᑦᑎᓐᓂᓕ ᓲᕐᓗ ᐃᓕᓐᓂᐊᖃᑦᑕᕐᓂᐊᖅᑐᑦ ᓲᕐᓗ ᖃᖓᑲᓪᓚᐅᔮᓗᒃ. ᑖᒃᑯᐊ ᑭᖑᕚᒃᓴᕗᖅᑲᐃ ᐃᓕᓐᓂᐊᕈᒪᓐᓂᖅᐸᑕ ᑖᔅᓱᒥᖓ ᐊᖏᕈᑎᓪᓚᕆᖕᒥᒃ ᑎᑎᖅᑲᓕᒫᓂᒃ ᕿᒥᕐᕈᔭᕆᐊᖃᕐᓗᓂ ᓲᕐᓗ library ᐊᒻᒪ archives ᐃᒪᓐᓇᒐᓚᒃ. ᑕᒪᒃᑯᓂᖓᓕ ᐋᖅᑭᒃᓯᓯᒪᓂᐊᕆᕕᓯ ᓲᕐᓗ ᐃᓕᓐᓂᐊᕈᑕᐅᔪᓐᓇᕐᓂᐊᖅᑐᓂᒃ ᑖᓐᓇ ᐃᓄᐃᑦ ᐊᖏᕈᑎᒋᔭᖓᑦ ᖃᓄᖅ ᐋᖅᑭᒃᓱᖅᑕᐅᕙᓚᐅᕐᒪᖔᑦ ᐃᓕᓐᓂᐊᖅᑕᐅᖃᑦᑕᓛᕈᓐᓇᖁᓪᓗᒍ. Yeah. ᐄ, ᑕᐃᒪ ᑕᒪᓐᓇ ᐊᖏᕈᑎᑦᑎᓐᓂ ᐃᓛᒃ ᐱᑕᖃᕐᒥᖕᒪᑦ, ᑖᓐᓇ Inuit Heritage Trust-ᖑᓂᕋᖅᑕᐅᔪᖅ ᖃᓪᓗᓈᑎᑐᑦ, ᑖᓐᓇ ᑐᑭᓕᖏᓛᒃ, ᒪᑯᐊ ᐃᓄᖕᓄᑦ ᑐᕌᖓᓗᐊᖅᑐᑦ, ᐃᓄᑐᐃᓐᓇᕐᓄᑦ ᒪᑯᓄᖓ ᑐᕌᖓᓗᐊᖅᑐᑦ, ᓲᕐᓗ ᓯᕗᓪᓕᕕᓂᑦᑕ ᐃᓕᖅᑯᓯᕕᓂᖏᑦ ᐸᐱᑕᐅᑦᓯᐊᕆᐊᖃᕐᒪᑕ ᑕᒡᕙᓂ. ᐃᓄᐃᓪᓗ ᐃᓕᖅᑯᓯᖃᑦᑕᖅᓯᒪᔭᖏᑦ ᐱᕙᓪᓕᐊᓯᒪᔭᖏᓪᓗ ᑕᕝᕙᓂ ᐸᐱᑕᐅᑦᓯᐊᕆᐊᖃᕐᓂᐊᕐᒪᑕ ᑕᐃᒪ. ᐊᒡᓛᑦ ᑮᓇᐅᔭᓂᒃ ᓴᓂᕐᕙᐃᓯᒪᓂᐊᕐᒥᔪᒍᑦ ᑖᒃᑯᓄᖓ ᑐᕌᖓᓗᐊᖅᑐᓄᑦ. ᑕᐃᒪᓐᓇᐃᑦᑐᓂᒃ ᑕᐃᒪ ᑕᐃᑰᓇ ᓲᕐᓗ ᑕᒪᒃᑯᐊ ᐋᖅᑭᒃᓱᖅᑕᐅᑦᓯᐊᖃᑦᑕᕆᐊᖃᕐᓂᐊᖅᑐᐃᑦ. ᒫᓐᓇ ᐃᓛᒃ ᑕᐃᓐᓇ ᐃᓄᒻᒪᕆᓕᕆᔨᐅᓂᕋᖅᐸᒃᑕᕗᑦ, ICI-ᖑᓂᕋᖅᐸᒃᑕᕗᑦ ᑕᐃᒃᑯᐊ. ᒫᓐᓇ ᐱᓇᓱᐊᖅᑕᕋᓗᐊᖓ ᑕᐃᒪᓐᓇᐃᑦᑐᒥᒃ ᐊᔾᔨᐸᓗᐊᓂᒃ ᓴᖅᑭᑎᑦᑎᓯᒪᒋᐊᖃᕐᓂᐊᕋᑦᑕ ᑕᐃᒪ ᑮᓇᐅᔭᖃᕐᓂᖅᓴᒻᒪᕆᐅᓪᓗᓂᓕ. ᐄ, ᑕᐃᑰᓇ ᐃᒻᒪᖄ ᐃᓱᒪᓇᖅᑐᖓᓛᒃ, ᐱᔭᒃᓴᕆᓇᔭᙳᐊᖅᑕᖏᑦ ᐊᒥᓱᐸᓘᓂᐊᖅᑐᐃᑦ. ᐃᓕᓐᓂᐊᕐᕕᖕᓄᑦ ᐊᑐᖅᑕᐅᖃᑦᑕᕐᓂᐊᖅᑐᓂᒃ ᐋᖅᑭᒃᓱᐃᔨᐅᒋᐊᖃᕐᓂᐊᖅᑐᖅ ᑕᐃᓐᓇ. ᐃᓄᒃᑎᑐᑦ ᐃᓕᖅᑯᓯᖏᓐᓂᒃ ᐱᕙᓪᓕᐊᓯᒪᔭᖏᓐᓂᒡᓗ ᐅᓂᒃᑳᓕᑦᑎᐊᖅᓯᒪᔪᓂᒃ ᓴᖅᑭᑎᑦᑎᕙᓪᓕᐊᒋᐊᖃᕐᓂᐊᕋᓱᒋᔭᕋᓕ ᑕᐃᓐᓇ ᐃᓛ ᑕᐅᑐᙳᐊᖅᖢᒍ. ᐃᓕᓐᓂᐊᕐᕕᖕᓄᑦ ᐊᑐᖅᑕᐅᖃᑦᑕᕐᓂᐊᖅᑐᓄᑦ. ᐄ, ᑕᒪᓐᓇ ᓲᕐᓗ ᐊᓛᔅᑲᒥᓕ ᑕᐅᑐᙳᐊᖅᖢᒍ ᓄᓇᑖᕌᓂᒃᓯᒪᔪᐃᑦ ᑕᐃᒃᑯᐊ ᐃᔾᔪᔪᒻᒪᕆᖕᒥᒃ ᓲᕐᓗ ᐅᓂᒃᑳᑦᑎᐊᖅᓯᒪᔪᓂᒃ ᐃᓄᐃᑦ ᑕᐅᕙᙵᑲᓪᓚᕐᔪᐊᑦ ᐅᓂᒃᑳᖅᓯᒪᓪᓗᓂ ᓄᓇᑖᕋᓱᒃᓯᒪᓕᖅᑎᓪᓗᒍ ᐅᓂᒃᑳᖅᓯᒪᔪᑦ ᒫᓐᓇᒧᑦ ᑎᑭᓪᓗᒍ ᐃᒪᓐᓇ ᐅᓂᒃᑳᒐᒃᓴᑦᑎᐊᖅ history. ᑕᐃᒪᓐᓇᐃᑦᑐᒥᒃ ᐋᖅᑭᒃᓱᖅᓯᒪᖕᒪᑕ. ᑕᐃᒪᓐᓇᐃᑦᑐᒥᒃᑕᐅᖅ ᐋᖅᑭᒃᓱᐃᒋᐊᖃᓪᓚᕆᒐᓱᒋᖕᒥᔭᒃᑲ ᒪᑯᐊ ᓯᕗᓂᒃᓴᕗᑦ ᐃᓱᒪᒋᓪᓗᒋᑦ ᑕᐃᒪ ᖃᐅᔨᒪᑦᓯᐊᓛᕐᒪᑕ ᖃᓄᐃᓕᐅᓚᐅᖅᓯᒪᓂᖏᓐᓂᒃ ᑖᒃᑯᐊ ᓯᕗᓪᓕᕕᓂᖏᑦ, ᓲᕐᓗ ᐅᕙᒍᑦ ᒫᓐᓇ ᐱᓇᓱᒃᑕᑦᑎᓐᓂ, ᐃᒻᒪᖄ ᕿᑐᕐᖓᕗᑦ, ᕿᑐᕐᖓᖏᓪᓗ ᑐᓴᐅᒪᑦᓯᐊᕆᐊᖃᕐᒪᑕ ᐃᓛ, ᖃᐅᔨᒪᑦᓯᐊᕆᐊᖃᕐᒪᑕ. ᐄ, ᑕᐃᒪᓐᓇᐃᑦᑐᒥᒃ ᑖᓐᓇ ᓴᖅᑭᔮᖅᑐᖃᓪᓚᕆᒋᐊᖃᕐᓂᐊᖅᑐᖅ. ᐊᒻᒪᓗ ᑕᐃᓐᓇ ᐊᖏᕈᑎᕗᑦ ᒪᓕᒃᖢᒍ, ᑕᐃᒪᓐᓇᐃᑦᑐᓕᕆᔨᐅᓂᐊᖅᑐᓂᒃ ᑕᐃᒪ ᓴᖅᑭᑎᑦᑎᓂᐊᕐᒥᒐᑦᑕ ᑕᐃᑰᓇ ᑖᓐᓇ ᐊᑐᓪᓚᕆᒃᑐᖅ. ᐊᐱᖅᑯᓯᒃᓴᖃᒃᑲᓐᓂᖅᐱᑦ? ᐃᓄᐃᑦ, ᐃᓛ ᐱᓗᐊᖅᑐᒥ ᑖᒃᑯᐊ ᑐᙵᕕᒃᑯᑦ ᐅᖃᐅᔾᔭᖃᑦᑕᖅᓯᒪᒻᒪᑕ ᐃᓄᓐᓂᒃ. ᑖᓐᓇᒎᖅ ᑲᔪᓯᓂᐊᖅᓱᕆᔭᐅᓕᕐᒪᑦ ᐊᖏᖃᑎᒌᒍᑦ, ᐊᒻᒪᓗ ᐃᓄᐃᑦ ᐊᖏᕐᓂᐊᖅᓱᕆᔭᐅᓪᓗᑎᒃ ᑕᐃᑲᓂ November 3, 4, 5-ᒥ. ᐊᖏᕐᓂᙱᑦᑐᐊᓘᑉᐸᑕᓕ ᖃᓄᐃᓕᖓᓛᖅᐱᓯ? ᐄ, ᑕᐃᒪ ᓇᓗᓇᙱᑦᑐᖅ ᑖᒃᑯᐊ ᓂᕈᐊᕐᓂᒃᑯᑦ ᐃᓛ ᓇᓗᓇᐃᖅᑕᐅᓂᐊᕐᒪᑦ ᓲᕐᓗ ᐊᕕᑦᑐᖅᓯᒪᒐᑦᑕ ᕿᑎᕐᒥᐅᑦ ᕿᑭᖅᑖᓗᒃ ᑭᕙᓪᓕᖅ. ᑖᒃᑯᐊ ᓂᕈᐊᕐᓂᐅᓂᐊᖅᑐᖅ ᒪᓕᓪᓗᒍ ᑕᒪᒃᑮᑦ ᑖᒃᑯᐊ 15% ᐅᖓᑖᓅᖅᑐᐃᓐᓇᐅᔭᕆᐊᖃᕐᓂᐊᖅᑐᑦ, 50%-ᒧᑦ ᑎᑭᑦᑐᐃᓐᓇᐅᔭᕆᐊᖃᕐᓂᐊᖅᑐᑦ. ᓇᓕᐊ ᑎᑭᐅᑎᓐᓂᙱᑉᐸᑦ ᑖᓐᓇ ᐃᒻᒪᖄ ᑖᓐᓇ ᐊᐱᖅᑯᓯᕆᔭᐃᑦ ᐃᓛ ᐊᖏᕐᓂᙱᑉᐸᑕ, ᐋᒡᒑᕐᓗᑎᒃ ᓂᕈᐊᖅᑐᒥᓂᐅᑉᐸᑕ, ᐃᒻᒪᖄ ᑖᓐᓇ ᓄᓇᑖᕈᑎᒋᓇᓱᑦᑐᖅ ᑕᕗᑦ ᐊᓯᐅᒐᔪᖅᑐᖁᑐᐃᓐᓇᕋᔭᖅᑐᕐᓕ. ᖃᐅᔨᒪᒥᒐᑦᑕ ᓄᓇᑖᕋᓱᑦᑎᐅᔪᑎᒍᑦ, ᐅᕙᒍᑑᙱᑦᑐᖅ ᓄᓇᑖᕋᓱᑦᑎᐅᒐᑦᑕ ᑕᒫᓂ ᑲᓇᑕᒥ. ᐊᒥᓱᒻᒪᕇᑦᑕᐅᖅ ᐊᓯᕗᑦ ᐅᑕᖅᑭᔪᑦ ᓄᓇᕗᖅᑖᐸᓪᓕᐊᔪᒪᔪᑦ, ᓇᓱᐊᕈᒪᔪᑦ, ᐊᒻᒪᓗ ᓛᐸᑐᐊᒥ ᐱᒋᐊᖅᐸᓪᓕᐊᓇᓱᐊᓕᖅᑐᑎᒃ. ᑕᐃᑲᓂ ᐃᓅᕕᒻᒥ ᑲᑎᒪᑎᓪᓗᑕ ITC-ᒃᑯᓐᓂ ᐱᖁᔭᕗᖔᕈᑎᒃᑯᑦ ᑲᔪᓯᑦᑕᐅᓚᐅᖅᑐᓂ ᐱᒋᐊᕈᒪᓕᕐᓂᖏᓐᓄᑦ ᐱᒋᐊᖁᔭᐅᓕᖅᑐᑎᒃ. ᑕᒪᔾᔭ ᐅᓄᖅᑐᒐᓈᓘᒻᒪᑕ ᐊᓯᕗᑦ ᐱᓇᓱᐊᖅᐸᓪᓕᐊᔪᒪᔪᑦᑕᐅᖅ. ᑖᓐᓇ ᓂᕈᐊᕐᓂᒃᑯᑦ ᐋᒡᒑᕈᑕᐅᔪᒥᓂᐅᑉᐸᑦ ᓇᓗᓇᙱᑦᑐᖅ. ᐊᓯᕗᑦ ᑕᐃᒃᑯᐊ ᐃᒻᒪᖄ ᐊᑖᓄᑦ ᐃᓕᔭᐅᔪᒫᖅᑐᒍᑦ ᑕᐃᒃᑯᐊ ᐱᐊᓂᒻᒥᑉᐸᑕ ᑭᓯᐊᓂ ᐱᕕᒃᓴᖃᕈᓐᓇᓕᑕᐃᓐᓇᕋᔭᕋᑦᑕ ᐅᑕᖅᑭᔪᑦ ᐊᓯᕗᑦ ᑭᖑᓂᑦᑎᓃᑦᑐᑦᑕᐅᖅ ᓄᓇᕗᖅᑖᐸᓪᓕᐊᔪᒪᔪᑦ. ᑕᐅᓄᖓ ᐊᑖᓄᑦ ᐃᓕᔭᐅᒐᔭᖅᑐᒍᑦ ᑖᓐᓇ ᑐᑭᓯᐅᒪᔭᕗᓪᓕ ᒪᓕᑦᑐᒍ. ᑭᓯᐊᓂ ᑕᐃᒃᑯᐊ ᐱᐊᓂᓚᐅᕐᒪᑎᓪᓗᒋᑦ ᐅᕙᒍᑦ ᐃᒻᒪᖄ ᐊᐃᕙᒃᑲᓐᓂᕋᓱᐊᕈᓐᓇᓕᑕᐃᓐᓇᕋᔭᖅᑐᒍᑦ ᒐᕙᒪᒃᑯᓐᓄᑦ ᑖᓐᓇ ᐊᖏᕈᑕᐅᓐᓂᙱᑦᑐᒥᓂᐅᑉᐸᑦ. ᐊᒻᒪᓗ ᐃᓛ ᑕᐅᑐᒃᖢᒋᓪᓕ ᒫᓐᓇᒧᑦ ᐱᐊᓂᒃᓯᒪᔪᑦ ᐊᒃᑯᐊ ᐃᖅᑭᓖᑦ ᐅᐊᓗᓂᕐᒥᐅᑕᐃᑦ. ᓲᕐᓗ ᑕᐃᒪᓐᓇᐃᓚᐅᖅᓯᒪᖕᒪᑕ. ᓄᓇᑖᕋᓱᐊᓪᓗᓚᐅᖅᖢᑎᒃ ᐋᒃᑳᖅᑐᐃᑦ ᐊᒥᓲᓂᖅᓴᐃᑦ ᐱᔾᔪᑎᒋᓪᓗᒍ ᓄᖅᑲᓕᓚᐅᖅᓯᒪᖕᒪᑕ ᐊᒃᑯᐊ ᑕᓂᒪᐃᑎᐅᓂᕋᖅᑕᕗᑦ ᐅᐊᓗᓂᑦᑎᓐᓂ. ᑕᐃᒪᓕ ᑕᐅᑐᒃᖢᒋᑦ ᒫᓐᓇᒧᑦ ᐊᕕᒃᑐᖅᓯᒪᓕᖅᑐᑦ. ᓲᕐᓗ ᐊᒃᑯᐊ ᐅᐊᖕᓇᕐᒥᐅᑕᐅᓂᖅᓴᐃᑦ ᑲᔪᓯᑐᐃᓐᓇᓕᖅᑐᐃᑦ ᐃᖕᒥᒎᖅᖢᑎᒃ. ᐊᒻᒪᑦᑕᐅᖅ ᐊᓯᖏᑦᑕᐅᖅ ᓵᑑᒥᐅᑕᐅᓂᕋᖅᑕᐅᕙᒃᑐᐃᑦ, ᐊᒻᒪᑦᑕᐅᖅ ᐃᖕᒥᒎᖅᖢᑎᒃ ᐱᓇᓱᓕᕐᒥᔪᐃᑦ. ᓲᕐᓗ ᐊᕕᒃᑐᖅᐸᓪᓕᐊᓕᓚᐅᖅᑐᐃᑦ. ᐃᓱᒪᒋᙳᐊᖅᖢᒍ ᑕᐃᒪᓐᓇ ᑖᓐᓇ ᐋᒃᑳᖅᑐᐃᑦ ᐃᓛ ᐱᔪᒪᙱᑦᑐᐃᑦ ᑖᔅᓱᒥᖓ ᐊᒥᓲᓂᖅᓴᐅᓐᓂᖅᐸᑕ ᑕᐃᒪᓐᓇᐃᑐᐃᓐᓇᕆᐊᖃᖅᑐᒍᓪᓘᓐᓃᑦ. ᓲᕐᓗ ᕿᑭᖅᑖᓗᒃ ᑭᕙᓪᓕᖅ ᑖᒃᑯᐊ ᐊᒥᓲᓂᖅᓴᐃᑦ ᐊᖏᕐᓂᕐᓗᑎᒃ, ᕿᑎᕐᒥᐅᑦ ᐋᒃᑳᕐᓂᕐᓗᑎᒃ, ᐃᓛ ᓇᓕᐊᑐᐃᓐᓇᖅ, ᓇᓕᐊᑐᐃᓐᓇᖅ. ᐋᒃᑳᖅᑐᖃᕐᓂᖅᐸᑦ. ᐃᒻᒪᖄ ᐅᑯᐊ ᒪᕐᕉᖔᖅ ᐃᖕᒥᒎᕐᓗᑎᒃ ᐱᓇᓱᓕᕋᔭᖅᐳᖅ. ᖃᓄᑭᐊᖅ. ᐃᓛ ᑖᓐᓇ, ᐃᓛ ᑕᐅᕙᒃᑯᐊᓕ ᐃᓛ ᐱᐊᓂᒃᓯᒫᓂᒃᑐᐃᑦ ᑕᐅᑐᒃᖢᒋᑦ ᑕᐃᒪᓐᓇᐃᓕᖓᓯᒪᖕᒪᑕ ᐊᒻᒪ ᒐᕙᒪᒃᑯᓐᓂ ᖃᓄᐃᒋᔭᐅᙱᒻᒪᑕᖃᐃ ᑲᔪᓯᑐᐃᓐᓇᖅᑐᕕᓂᖅ ᐊᕕᒃᑐᖅᐸᓪᓕᐊᓕᖅᖢᑎᒃ ᑕᐃᒪᓐᓇᐃᓕᓚᐅᕐᒪᑕ. ᑭᓯᐊᓂ ᐃᓛ ᓱᓕᑦᑎᐊᖅᑲᐅᕗᑎᒃ ᑲᖏᓱᖕᓇᑦᑎᐊᕐᒪᓪᓕ ᐃᓛ ᐊᖏᕐᓂᐊᖅᑐᐃᑦ ᐊᒥᓲᓂᖅᓴᐃᑦ ᐳᓚᕌᓂᒃᓯᒪᔭᕗᓪᓕ ᕿᑎᕐᒥᐅᓪᓗ ᑭᕙᓪᓕᕐᓗ ᑕᐅᑐᒃᖢᒍ ᐃᒪᓐᓇ ᐊᑭᕋᖅᑐᖅᑐᒻᒪᕆᐊᓗᖕᒥᒃ ᑐᓴᕐᓇᓚᐅᙱᒻᒪᑦ. ᓲᖃᐃᒻᒪ ᐅᑕᖅᑭᔪᒻᒪᕆᐅᖅᑰᒻᒪᑕ ᐃᓄᐃᑦ ᐊᒥᓱᒻᒪᕇᑦ. ᐅᐊᕋᔮᕈᓱᖃᑦᑕᖅᓯᒪᔪᐃᑦ ᐃᓄᐃᑦ ᓲᖃᐃᒻᒪ. ᓲᖃᐃᒻᒪ ᖃᕿᐊᕆᙱᑕᒃᑲᓕ ᐃᓛ. ᑎᒍᒥᐊᕆᐊᖃᓪᓚᕆᕕᕋᑦᑕ ᐅᕙᑦᑎᓐᓂᒃ. ᓄᑕᕋᑯᓗᒃᑎᑐᑦ ᐱᔭᐅᖏᓐᓇᓗᐊᕋᑦᑕ ᐊᑯᓂᒻᒪᕆᐊᓗᒃ. ᑕᐃᒪᓐᓇᓕ ᐃᓛ ᐊᖏᖅᑐᐃᑦ ᐊᒥᓲᓂᖅᓴᐅᓂᐊᕋᓱᒋᔭᒃᑲ. ᑭᓯᐊᓂ ᓇᓗᓇᖅᖢᓂ ᐃᓛ ᓂᕈᐊᓚᐅᖅᑎᓪᓗᒋᑦ ᓇᓗᓇᕈᓐᓃᑦᑎᐊᓪᓚᕐᓂᐊᖅᐳᖅ ᑕᐃᒪ. ᑕᐃᒪᓐᓇᐃᓪᓚᖅᐳᖅ. ᑕᔅᓯᒃᑯᓪᓕᑭᐊᖅ ᐃᓄᐃᑦ ᑐᑭᓯᐅᒪᓂᖅᓴᐅᓕᖅᐸᑦ ᑐᙵᕕᓕᕆᔨᒃᑯᑦ ᓄᓇᕗᑖᕋᓱᐊᕐᓂᖓᓂᒃ ᐊᒻᒪᓗ ᑖᓐᓇ ᐸᕐᓇᖕᓂᐅᔪᖅ ᑕᐃᑯᖓ ᓂᕈᐊᕐᓂᕐᒧᑦ ᑎᑭᓐᓇᓱᒃᑎᓪᓗᑕ ᐃᓄᐃᑦ ᑐᑭᓯᐊᓂᖅᓴᐅᓕᖅᐹᑦ. ᐃᖑᓇᓱᒋᔭᒃᑲᓕ, ᑖᒃᑯᐊ ᐳᓚᖃᑦᑕᖅᓯᒪᓕᕋᑦᑕ ᐊᑕᐅᓰᙱᓪᓗᑕ. ᐅᓇ ᓯᕗᓪᓕᖅᐹᖑᙱᒻᒪᑦ. ᑭᖑᓪᓕᖅᐹᖑᔪᒐᓗᐊᖅ ᑖᓐᓇ ᐊᑎᓕᐅᕐᓂᐊᕐᓂᕗᑦ ᐱᔾᔪᑎᒋᓪᓗᒍ. ᓯᕗᓂᒃᑲᓐᓂᐊᓂ ᐳᓚᕋᖃᑦᑕᖅᓯᒪᔪᐃᑦ ᑐᙵᕕᒃᑯᑦ, ᓇᐅᒃᑯᑐᐃᓐᓇᖅ. ᑐᑭᓯᕚᓪᓕᖅᓯᒪᔪᐃᑦ ᓇᓗᓇᙱᓪᓚᕆᒃᑐᖅ. ᐊᒻᒪᓗ ᑖᓐᓇ ᐃᓄᖕᓂᒃ ᑐᑭᓯᔭᐅᓯᒪᓂᐊᕐᒥᔪᖅ. ᑖᓐᓇ ᐊᑎᓕᐅᕌᓂᒃᑲᓗᐊᖅᑎᓪᓗᑎᒍᑦ. ᑕᐅᕗᖓ ᑐᑭᓯᕚᓪᓕᕋᓱᖕᓂᕐᒥᒃ ᑖᔅᓱᒥᖓ ᐊᖏᕈᑎᒥᒃ ᓄᖅᑲᔾᔮᙱᒻᒪᑦ. ᑕᐃᒪᙵ ᑕᐅᕗᖓ ᑲᔪᓰᓐᓇᕐᓂᐊᕐᒪᑦ ᑖᓐᓇ ᐊᖏᕈᑎ ᐱᓯᒪᐃᓐᓇᕐᓂᐊᕋᑦᑎᒍᑦ. ᑐᑭᓯᔭᐅᓇᓱᐃᓐᓇᕈᓐᓇᕐᓂᐊᖅᑐᖅ ᑕᐅᕗᖓ. ᐅᕗᖓ ᐊᑎᓕᐅᓚᐅᖅᑎᓪᓗᑕ ᑐᑭᓯᕚᓪᓕᕋᓱᒍᓐᓃᖅᑖᕈᙱᒻᒪᑕ ᐃᓄᐃᑦ. ᓲᖃᐃᒻᒪ ᒪᓕᒋᐊᖃᕐᓂᐊᖅᑕᕗᑦ ᑖᓐᓇ ᐊᖏᕈᑎ. ᑕᐅᕗᖓ ᑲᔪᓰᓐᓇᕐᓂᐊᖅᑐᕐᓕ ᐃᓛ ᑖᓐᓇ ᑐᑭᓯᕙᓪᓕᐊᓂᖅ ᑕᐅᕗᖓᓕᒫᖅ. ᓲᕐᓗ ᑖᓐᓇ ᐅᖃᐅᓯᕆᔭᕗᑦ ᐊᖏᕈᑎᐅᓂᕋᖅᐸᑦᑕᕗᑦ ᒪᓕᒐᙳᕐᓂᐊᕐᒪᑦ, ᐱᖁᔭᙳᕐᓂᐊᕐᒪᑦ, ᐃᓄᐃᑦ ᒪᓕᒐᕆᓕᕐᓂᐊᕐᒪᒍ, ᐅᓪᓗᒥᐅᔪᖅ ᖃᐅᔨᒪᒐᑦᑕ ᒪᓕᒐᕐᓂᒃ, ᓲᕐᓗ ᑎᒥᐅᔪᖅ ᐊᔾᔨᒌᙱᑦᑐᓪᓘᓐᓃᑦ, ᒐᕙᒪᒃᑯᓪᓘᓐᓃᑦ ᒪᓕᒐᓕᐅᖃᑦᑕᕐᒪᑕ, ᒪᓕᒐᖃᖃᑦᑕᕋᑦᑕ, ᒪᓕᑦᑕᕆᐊᖃᖅᑕᑎᓐᓂᒃ. ᕿᒥᕐᕈᓇᓱᐃᓐᓇᓲᖑᒐᑦᑕ ᑕᐃᒪᙵᓕᒫᖅ ᑭᓱ ᐃᓗᐊᓃᒻᒪᖔᑕ ᑕᕝᕙᓂ ᑐᑭᓯᕙᓪᓕᐊᖏᓐᓇᖅᑐᑎᒍ, ᓱᓈᕝᕙ ᐅᕙᓂ ᐃᒪᓐᓇ ᐅᖃᖅᓯᒪᔪᖃᖅᑑᒐᓗᐊᖅ ᐊᑐᐊᒐᕆᔭᑦᑕ ᐃᓗᐊᓂ, ᑕᐃᒪᓐᓇᑦᑕᐅᖅ ᑖᓐᓇ ᐱᓂᐊᕐᒪᑦ. ᑐᑭᓯᔭᐅᓇᓱᐃᓐᓇᕆᐊᖃᕐᓂᐊᕐᒪᑦ ᑕᕝᕙᓂ ᐃᓗᐊᓃᑦᑐᑦ. ᐹ ᐅᖃᖅᑲᐅᑎᓪᓗᒍ ᓄᖅᑲᔮᙱᒻᒪᑦ ᑕᐃᑲᓂ ᓂᕈᐊᕈᑕᐅᒐᓗᐊᖅᑎᓪᓗᒍ. ᑐᑭᓯᔭᐅᓯᒪᐃᓐᓇᕋᓱᒋᐊᖃᕐᓂᐊᕐᒪᑦ. ᐅᕙᒍᑦ ᑐᑭᓯᓯᒪᓪᓚᕆᒐᓱᒋᐊᖃᕐᓂᐊᕋᑦᑎᒍ ᒪᓕᒐᕆᓂᐊᖅᑎᓪᓗᑎᒍ. ᑖᓐᓇ ᓄᖅᑲᐅᓯᕆᔾᔮᙱᑕᖓ, ᑖᔅᓱᒪ ᑎᑎᕋᖅᓯᒪᓂᖓ ᑐᑭᓯᔭᐅᓇᓱᐃᓐᓇᕆᐊᖃᕐᓂᐊᖅᑐᖅ ᐃᓄᓐᓄᑦ. ᐃᒻᒪᖄ ᑐᑭᓯᔭᐅᒪᔭᐅᑦᑎᐊᕐᓗᓂ ᐊᑲᐅᓂᖅᐹᖑᓂᐊᕐᒪᑦ ᑭᓯᐊᓂ ᒪᓕᒐᕆᔭᐅᓂᐊᖅᑎᓪᓗᒍ. ᐊᒃᓱᐊᓗᒃ ᐃᖅᑲᓇᐃᔭᕐᓇᕈᒥᒋᒐᒃᑯ ᓲᕐᓗ ᐊᐱᖅᓱᖅᖢᓯ ᑕᕝᕙᓃᓪᓗᓯ. ᐊᒃᓱᐊᓗᒃ ᐃᖅᑲᓇᐃᔭᕐᓇᕈᒥᒋᒐᒃᑯ ᑕᐃᒃᑯᐊᓕᑭᐊᖅ ᐃᖅᑲᓇᐃᔭᖅᑎᑯᓗᒃᓯ ᐊᒃᓱᕈᖅᐳᑦ. ᐊᒃᓱᕈᕋᓗᐊᖅᐳᖅᑲᐃ, ᐄᖑᒐᓗᐊᖅ. ᐊᒃᓱᕈᖅᑐᐊᓕ ᑖᒃᑯᐊ ᐃᖅᑲᓇᐃᔭᖅᑎᒋᔭᕗᑦ ᑭᓯᐊᓂ ᑲᑎᒪᔨᐅᓪᓗᓂᑦᑕᐅᖅ, ᑲᑎᒪᔩᑦ ᐊᒃᓱᕈᖃᑦᑕᕐᒪᑕ ᓇᒥᑐᐃᓐᓇᑦᑎᐊᖅ, ᐃᖅᑲᓇᐃᔭᖅᑎᑖᕈᒪᓲᖑᒐᑦᑕ ᐱᓕᕆᑦᑎᐊᕈᓐᓇᖅᑐᓂᒃ, ᐊᒻᒪᓗ ᖃᐅᔨᒪᑦᑎᐊᖅᑐᓂᒃ, ᓇᓗᓇᙱᑦᑐᖅ ᑖᒃᑯᐊ ᐃᖅᑲᓇᐃᔭᖅᑎᕗᑦ ᐊᒃᓱᒻᒪᕆᐊᓗᒃ ᐊᒃᓱᕈᖅᓯᒪᒻᒪᑕ. ᐊᒃᓱᕈᖅᓯᒪᑦᑎᐊᕐᓂᖏᓐᓄᑦ ᑲᔪᓯᑦᑎᐊᖅᑐᑦ ᐱᓕᕆᐊᕆᔭᕗᑦ, ᐊᒻᒪᓗ ᑲᑎᒪᔩᑦ ᑖᒃᑯᐊ ᑲᑎᒪᔨᐅᔪᑦ ᐊᒻᒪᓗ ᐊᐃᕙᔨᖁᑎᒋᖃᑦᑕᓚᐅᖅᑕᕗᑦ ᑐᙵᕕᒃᑯᓐᓄᑦ ᒐᕙᒪᒃᑯᓐᓂᒃ ᐊᐃᕙᖃᑕᖃᖅᑐᑎᒃ. ᑖᒃᑯᐊ ᐊᐃᕙᔾᔪᑕᐅᓂᐊᓕᕋᐃᒻᒪᑕ ᑕᕝᕙᓂ ᐊᖏᕈᑎᐅᑉ ᐃᓗᐊᓃᑦᑐᑦ, ᑲᑎᒪᔨᓄᑦ ᑭᓯᐊᓂ ᐊᖏᖅᑕᐅᓚᐅᕐᓗᑎᒃ ᐱᓕᕆᐊᖑᖃᑦᑕᓚᐅᖅᑐᑦ. ᑖᒃᑯᐊ ᐃᓗᓕᓕᒫᖏᑦ ᑲᑎᒪᔨᓄᑦ ᐊᖏᖅᑕᐅᖅᑳᖃᑦᑕᖅᓯᒪᔪᑦ. ᑕᒪᒃᑮᑦ ᐊᔅᓱᕈᖅᓯᒪᔪᑦ ᑕᐃᒃᑯᐊ ᐃᖅᑲᓇᐃᔭᖅᑎᑐᐃᓐᓇᐅᙱᑦᑐᑦ, ᑲᑎᒪᔩᓪᓗᑦᑕᐅᖅ ᐊᒃᓱᒻᒪᕆᐊᓗᒃ ᐊᒃᓱᕈᖃᑦᑕᖅᓯᒪᔪᑦ. ᐱᓗᐊᖅᑐᖅ ᑕᒪᒃᑯᐊ ᑲᔪᓯᑦᑎᒐᓱᐊᖅᑎᒋᔭᕗᑦ ᐃᖅᑲᓇᐃᔭᖅᑏᑦ ᐱᓕᕆᖁᔨᓂᕆᔭᑦᑎᓐᓂᒃ ᐅᑯᓂᖓ ᑲᔪᓯᑦᑕᐅᖁᔭᑦᑎᓐᓂᒃ ᐊᒃᓱᕉᑕᖃᕕᔾᔪᐊᒻᒪᕆᖃᑦᑕᖅᓯᒪᔪᑦ ᑖᒃᑯᐊ ᓴᓇᔨᖁᑎᒋᖃᑦᑕᖅᓯᒪᔭᕗᑦ. ᑕᒪᒃᑮᑦ ᐃᓄᐃᓪᓗ ᐃᓄᓐᓂᒃ ᐊᒥᓱᓂᒃ ᓴᓇᔨᖁᑎᖃᖃᑦᑕᖅᓯᒪᒐᑦᑕ ᑐᙵᕕᒃᑯᓐᓄᑦ, ᒫᓂᓘᓐᓃᑦ ᓄᓇᓕᐅᑉ ᐃᓗᐊᓃᑦᑐᐃᓐᓈᖅᑐᑦ ᑕᒪᒃᑯᐊ ᑲᑎᒪᔨᐅᔪᑦ. ᓲᕐᓗ ᐊᔾᔨᒌᙱᑦᑐᓂᒃ ᑲᑎᒪᔨᑯᓘᓐᓂᓪᓗ ᓴᖅᑭᖃᑦᑕᖅᓯᒪᒐᑦᑕ ᓄᓇᓕᐅᑉ ᐃᓗᐊᓃᑦᑑᒐᓗᐊᓂᒃ. ᓄᓇᓕᓐᓄᑦ ᓄᓇᖁᑎᒋᔪᒪᔭᒥᓂᓪᓗ ᓇᓗᓇᐃᔭᐃᓂᐅᓂᐊᖅᑐᓂᒃ ᐊᑎᕐᓂᓪᓗ ᐊᑎᓕᐅᖅᐸᓪᓕᐊᔪᓂᒃ ᐊᖏᖅᑎᐅᓂᐊᖅᑐᓂᒃ ᑕᒪᒃᑯᐊ, ᑕᒪᒃᑮᑦ ᐊᔅᓱᕈᕐᓇᖅᑐᓪᓚᕆᐅᓚᐅᖅᑐᑦ, ᑕᒪᐃᑎᒍᑦ ᐃᑲᔪᖅᑎᒌᒍᑎᓪᓚᕆᐅᓚᐅᕋᒥᒃ ᑭᓯᐊᓂ ᑕᕝᕗᖓ ᐊᖏᕈᑎᒧᑦ ᐃᓕᔪᐃᓐᓇᐅᔪᓐᓇᖅᓯᓚᐅᖅᑐᑦ ᓄᓇᓕᓐᓂᑦᑕᐅᖅ ᐃᑲᔪᖅᑎᖃᐅᑦᑎᐊᑐᕐᔪᐊᒻᒪᕆᐊᓚᐅᕋᑕ ᑕᒪᒃᑯᓂᖓ ᓄᓇᓕᓐᓃᑦᑑᒐᓗᐊᓂᒃ. ᐊᒻᒪᓗ ᓲᖃᐃᒻᒪ ᑖᒃᑯᐊ ᓄᓕᐊᕆᔭᕗᑦ, ᐃᒋᔭᕗᑦ ᑕᒪᒃᑯᐊ ᐊᒃᓱᕈᖃᑦᑕᖅᓯᒪᒻᒥᔪᐃᑦ ᓲᖃᐃᒻᒪ ᕿᒪᐅᒪᔭᐅᖏᓐᓇᖃᑦᑕᖅᓯᒪᒻᒪᑕ ᐊᑯᓂᒻᒪᕆᒃ ᑖᒃᑯᐊᑦᑕᐅᖅ ᐳᐃᒍᕆᐊᖃᖅᑰᙱᒻᒥᔭᕗᑦᑕᐅᖅ ᓲᖃᐃᒻᒪ. ᓱᓕ. ᑕᒪᒃᑯᐊ ᐊᔅᓱᕈᕐᓇᖅᑐᖅᓯᐅᖅᓯᒪᔪᐃᓐᓇᐃᑦ ᐃᓛ ᑭᒃᑯᓕᒫᑦ ᑕᐃᒪᐃᓲᖑᒐᓗᐊᑦ ᑭᓯᐊᓂ ᑖᓐᓇ ᓄᓇᑖᕋᓱᓐᓂᖅ ᐅᕙᓂ ᓄᓇᓕᑐᐃᓐᓇᕐᒥ ᐊᑕᐅᓯᕐᒥ ᐃᒫ ᓴᓇᑐᐃᓐᓇᕐᓗᓂ ᐱᔭᒃᓴᐅᙱᒻᒪᑦ. ᑭᓯᐊᓂ ᓇᒧᑦ ᐊᐅᓪᓚᖃᑦᑕᐃᓐᓇᖅᑐᐊᓘᓪᓗᓂ ᐊᑯᓂᐊᓗᒃ ᑕᐃᒪᓐᓇ ᐱᓕᕆᐊᕆᔭᒃᓴᐅᒻᒪᑦ. ᓄᓇᕗᖅᑖᕋᓱᖃᑦᑕᖅᓯᒪᔪᑦ ᑕᐃᒪᐃᑦᑐᐃᓐᓇᐅᒐᓗᐊᖅ ᑭᓯᐊᓂ ᑕᒪᓐᓇ ᐸᐅᖅᑲᐅᓯᕆᔭᖓ ᓱᓕᑦᑎᐊᖅᑐᖅ. ᐃᓅᓯᖅᑕᐅᖅ ᐃᒪᓐᓇ ᐃᑉᐱᒋᓗᒍ ᑭᓯᐊᓂ ᑖᓐᓇ ᐱᓕᕆᐊᕆᔭᒃᓴᐅᔭᖅ. ᐊᔪᐃᓐᓈᕆᓪᓚᕆᑦᑐᒍ ᐅᓇ ᐱᓕᕆᐊᕆᔭᕗᑦ ᑕᕝᕙᑐᒍᓇ ᐃᒪᓐᓇ ᖁᕕᐊᓇᕐᓗᓂ ᐱᓕᕆᐊᕆᓇᓱᑦᑕᕋ ᐅᕝᕙᓘᓐᓃᑦ ᐊᖑᓇᓱᑦᑕᕋ ᐊᖑᓪᓗᒍ, ᐊᖏᕐᕋᕐᓂᐊᖅᐳᖓ ᐱᓗᒍᓗ ᑖᓐᓇ ᐱᓕᕆᐊᕆᓇᓱᓚᐅᖅᑕᕋ ᐊᑯᓂᒃ ᐅᕝᕙᓘᓐᓃᑦ ᐃᓛᓐᓂ ᐱᖓᓱᐊᕈᓯᓗᑦᑕ ᐊᐅᓪᓚᖅᓯᒪᔭᕆᐊᖃᓲᖑᒐᑦᑕ ᑖᒃᓱᒥᖓ ᐊᖑᑦᓱᒪᔭᑦᑎᓐᓂ ᓂᕐᔪᒥ ᐱᔪᒪᓪᓗᑕ ᐊᖏᕐᕋᐅᑎᔪᒪᓪᓗᒍ. ᑕᐃᒪᓐᓇᓲᕐᓗ ᑖᓐᓇ ᐃᓚᕗᑦ ᕿᒪᐅᖅᑲᔭᕗᑦ ᐃᒃᑯᐊ ᐱᔾᔪᑎᓇᓱᑦᑕᒃᑲ ᑕᐃᑲ ᕿᒪᒃᓯᒪᔭᒃᑲ ᐊᑏᑐ ᑖᒃᓱᒥᖓ ᒥᓇᕐᓂᐊᐸᒃᑲ ᐱᓇᓱᑦᑕᓐᓂ. ᓲᕐᓗ ᑕᐃᒪᓐᓇᑐᑦ ᐃᖅᑲᐃᓐᓇᖅᑐᖅ ᑖᓐᓇ ᐃᒪᓐᓇ ᐱᓇᓱᐊᒡᒐᖅᑕᒻᒪᕆᐊᓗᒋᓪᓗᑎᒍ ᐱᔾᔪᑎᓪᓗᒋᑦᑐᖅ ᑕᐃᒪ ᐅᕙᖓ ᓂᕈᐊᖅᑕᐅᔪᒪᓚᐅᖅᑐᖓ ᑕᕝᕗᖓ ᐃᑲᔪᖃᑕᐅᔪᒪᓪᓗᖓ. ᐃᒪᓐᓇ ᓂᕈᐊᖅᑕᐅᓯᒪᓪᓗᓂ ᑕᕝᕙᓂ ᑭᓱᑐᐃᓐᓇᖅ ᐱᔪᒪᓪᓗᒋᑦ ᑕᐃᒪᓐᓇᐅᖅᑰᔨᔪᖅ ᐃᓱᒪᓇᕐᒪᑕ. ᑕᕝᕗᖓ ᑕᐃᒪᑐᖅ ᐱᓇᓱᐊᒡᒐᓪᓚᕆᓚᐅᖅᑕᒃᑲ ᑕᕝᕗᖓᐅᑎᓂᐊᖅᐸᒃᑲ. ᑖᓐᓇ ᐃᓱᒪᓇᖁᔭᖅᑰᔨᔪᖅ ᑕᐃᒪᓐᓇ. ᐊᒃᓱᑦ. ᖁᔭᓐᓇᒦᒻᒪᕆᒍᒪᓕᖅᐸᔅᓯᓕ ᑕᒡᕙᓃᑦᑐᓐᓇᖅᑲᐅᒐᔅᓯ, ᐃᓄᐃᑦ ᑕᑯᓐᓇᒐᒃᓴᓕᕆᔨᒃᑯᓐᓂ. ᒫᓐᓇᓕ ᓄᖅᑲᕐᕕᒃᓴᑦᑎᓐᓄᑦ ᑎᑭᐅᑕᐅᖕᒥᑎᓪᓗᑕ, ᓴᐃᑐ ᑭᔪᒥ ᑕᒡᕙᓃᖃᑕᐅᖅᑲᐅᔪᖅ, ᐅᕙᖓᓗ ᓴᕋ ᐊᕐᓇᑦᓯᐊᖅ. ᑕᒡᕙᓃᖃᑕᐅᖅᑲᐅᔪᑦ ᐹᖅᑯᐊᓴ ᐊᒻᒪᓗ ᐸᐅᓗᓯ ᕿᔪᒃᑖᖅ. ᑕᒡᕙᐅᓯ.